ꓮꓽ ꓙꓵ ꓢꓴ ꓕꓯꓽ ꓢꓲ ꓗꓪ ꓪꓴ-ꓢ ꓫꓱꓹ ꓤ ꓠꓲꓹ ꓐꓰ ꓬꓲ ꓣꓱꓽ ꓛꓰ ꓓꓽ ꓟ ꓘꓳ ꓣꓴ ꓟꓶ ꓡꓰ ꓝꓲ꓿ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓚꓲ ꓛꓬ ꓡꓰ ꓜꓳꓽ ꓡꓰꓳ ꓓꓵꓽ ꓙˍ ꓥ ꓟꓲ ꓟꓽ ꓜꓳꓽˍ ꓟ ꓥ ꓐꓷ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓕꓱ ꓟ ꓠꓬ ꓬꓲ ꓪꓴꓸ ꓕꓲ ꓟ ꓣꓳ ꓵ ꓓꓴ ꓠꓬ 2 ꓢ-ꓟꓴ-ꓬꓲ 1 ꓕꓱ 10 ꓝꓲꓸ 16 ꓝꓲꓸ ꓗꓪ꓾ 2 ꓢ-ꓟꓴ-ꓬꓲ ꓕꓳ ꓶ 1 ꓕꓱ 10 ꓝꓲꓸ 16 ꓝꓲꓸ ꓗꓪ ꓛꓲ꓾ 10 ꓝꓲꓸ ꓥꓪ ꓠꓲ ꓵˍ ꓥꓳ꓿ 2 ꓢ-ꓟꓴ-ꓬꓲ 1 ꓕꓱ 10 ꓝꓲꓸ꓾ ꓖꓳ ꓕꓯ ꓥꓪ ꓠꓬ ꓬꓲ ꓓꓳꓽ ꓡꓰ ꓗꓸ ꓠꓯꓸ ꓢꓯꓸ ꓔꓬ ꓟꓽ ꓐ ꓡꓺꓳ ꓐꓰ ꓢꓷꓸ ꓡꓰˍ ꓠꓬꓲ꓾ ꓥꓪ ꓠꓬ ꓬꓲ-ꓒ-ꓕꓲ ꓗꓪ ꓦꓰꓼ ꓡ ꓢꓲ ꓬꓲ ꓔꓯ ꓢꓰꓼ ꓗꓷꓳ꓿ ꓖꓳ ꓡꓱ ꓢꓲ ꓥꓪ ꓡꓰ ꓬꓲ ꓪꓴꓸ ꓓꓵ ꓗꓪ ꓟ ꓬꓲ ꓙꓵꓽ ꓪꓴꓸ ꓛꓴꓽˍ ꓐꓰ ꓬꓲ ꓡꓯꓼ ꓒꓯꓹ ꓗꓪ ꓟ ꓡꓯꓼ ꓙꓴ ꓠꓬ ꓥꓪ ꓡꓰ ꓥꓪ ꓢꓲ ꓒꓽ ꓔꓯ ꓔꓯꓹ ꓖꓶ ꓡꓺꓳ ꓐꓯˍ ꓡꓳ꓿ ꓖꓳ ꓕꓯ ꓓ-ꓪꓵ ꓠꓬ ꓬꓲ ꓐꓴ ꓞꓶꓽ ꓚꓲꓹ ꓧꓽ ꓗꓷˍ ꓡꓳ꓿ ꓬꓲˍ ꓐꓰ ꓔꓬ ꓢꓴ ꓮꓽ ꓙꓵˍ ꓟꓲ ꓬꓲ ꓖꓳ ꓡꓱ ꓬꓰˍ ꓡꓳ꓿ ꓬꓲ ꓪꓽ ꓠꓽ ꓢꓳ-ꓡꓳˍ ꓐꓰ ꓬꓲ ꓤ ꓬꓳ-ꓠ-ꓔ ꓐꓱ ꓶˍ ꓐꓰ ꓬꓲ ꓧꓳꓽ ꓧꓪꓽ ꓑ ꓫꓬꓼ ꓐꓴˍ ꓐꓰ ꓬꓲ-ꓢꓷ-ꓡꓰ ꓕꓲ ꓦꓲ ꓢꓴ ꓐꓱ ꓶ ꓮꓸ ꓛꓬꓽ ꓙꓱ ꓢꓲ ꓥꓴꓽ ꓢꓲ ꓠꓬꓲ ꓟꓶꓽ ꓘꓶꓽ ꓝꓲꓸ ꓗꓪ ꓛꓲ ꓜꓽ ꓓꓴ ꓚꓵˍ ꓡꓳ꓿ ꓮ ꓡꓲꓳ ꓐꓯ ꓠꓬ ꓬꓲ ꓪꓽ ꓠꓽ ꓮꓸ ꓕꓽ ꓪꓴꓸ ꓒꓲꓹ ꓗꓪ ꓐꓰ ꓓꓳꓽ ꓡꓰꓳ꓿ ꓓ-ꓪꓵ ꓡꓰ ꓓꓳꓽ ꓔꓯꓹ ꓡ ꓢꓴ ꓜꓽ ꓖꓴ ꓡꓯꓸ ꓔꓯ ꓠꓴ ꓮ ꓡꓲ ꓐꓰ ꓡ ꓢꓴ ꓥ ꓡ ꓐꓰ ꓠ ꓠꓬꓲˍ ꓡꓳ꓿ ꓖꓳ ꓕꓯ ꓬꓲ ꓡꓰ ꓥꓪ ꓠꓬ ꓮ-ꓟꓶ-ꓡꓶ-ꓘꓶ ꓞꓳ ꓬꓯꓼ ꓕꓲ ꓣꓳ ꓬꓲ ꓤ ꓥ ꓡꓳ ꓐꓰ ꓒꓳꓹ ꓖꓶˍ ꓡꓳ꓿ ꓓ-ꓪꓵ ꓡꓰ ꓬꓲ ꓔꓯ ꓠꓴ ꓠꓬ ꓬꓲ ꓧꓳꓽ ꓧꓪꓽ ꓡꓰ ꓟꓬꓱ ꓞꓶ ꓟꓲ ꓔ ꓢꓴ ꓔꓯ ꓠꓴ ꓡꓯꓼ ꓒꓯꓹ ꓛꓱ ꓓꓳ ꓡ ꓢꓲ ꓮ ꓡꓲ ꓢꓰꓼ ꓑꓶꓸˍ ꓡ ꓐꓯˍ ꓡꓳ꓿ ꓖꓳ ꓕꓯ ꓓ-ꓪꓵ ꓡꓰ ꓜꓽ ꓖꓴ ꓡꓯꓸ ꓖꓳ ꓕꓲ ꓣꓳ ꓔꓯ ꓘꓴꓻ ꓔꓯꓹ ꓡ ꓢꓲ ꓬꓲ ꓔꓯ ꓙꓰ꓾ ꓬꓲ ꓔꓯ ꓢꓰꓼ ꓩꓴ ꓗꓷ ꓐꓯˍ ꓡꓳ꓿ ꓖꓳ ꓡꓱ ꓢꓲ ꓬꓲ ꓡꓰ ꓬꓲ ꓔꓯ ꓛꓲ ꓢꓰꓼ ꓗꓷ ꓠꓬ ꓫꓵꓻꓳ꓿ ꓕꓲ ꓗꓪ ꓚꓲ ꓛꓬ ꓠꓬ ꓜꓳꓽ ꓡꓰꓳ ꓐꓰ ꓓꓵꓽ ꓙˍ ꓟ ꓠꓬ ꓟꓽ ꓜꓳꓽ ꓡꓰˍ ꓟ ꓥ ꓐꓷ ꓐꓰ ꓢꓷꓸ ꓪ ꓓꓻ꓿ ꓮ-ꓟꓶ-ꓡꓶ-ꓘꓶ ꓡ ꓞꓳ ꓕꓱ ꓟ ꓜꓽ ꓖꓴ ꓡꓯꓸ ꓤ ꓕꓲ ꓟ ꓟ ꓟꓯꓼ ꓘꓶꓽ ꓗꓪ ꓚꓳꓸ ꓔꓶ ꓡ ꓐꓷ꓿ ꓔꓶ ꓡ ꓢꓲ ꓠꓲ ꓢꓳ-ꓡꓳ ꓐꓴ ꓫꓵꓻˍ ꓟ ꓠꓯꓸꓼ ꓗꓪ ꓬꓲ ꓟꓳꓻˍ ꓐꓷ꓿ ꓮ ꓕꓯ ꓢꓳ-ꓡꓳ ꓠꓽ ꓠꓲ ꓬꓲ ꓡꓯꓼ ꓙꓳ ꓟ ꓖꓶ ꓬꓲ ꓠꓲ ꓬꓲ ꓔꓯ ꓡ ꓬꓲ ꓠꓽ ꓦꓴ ꓟ ꓖꓶ ꓔꓯ ꓡ ꓢꓲ ꓠꓲ ꓓ-ꓪꓵ ꓔꓯ ꓔꓯꓹ ꓣꓱꓽ ꓫꓬ ꓐꓷˍ꓿ ꓪꓴꓸ ꓢꓲ ꓥ ꓠꓲ ꓢꓰꓼ ꓩꓴ ꓪ ꓐꓱ ꓫꓵ ꓚ ꓚ ꓐꓯ ꓠꓽ ꓬꓲ ꓠꓽ ꓟꓽ ꓢꓰꓼ ꓟꓽ ꓢꓰꓼ꓿ ꓮ ꓡꓲꓳ ꓐꓯ ꓠꓬ ꓔꓲ ꓗꓪ 1 ꓢ-ꓟꓴ-ꓬꓲ 31 ꓕꓱ ꓠꓯꓸꓼ ꓗꓪ ꓔꓲ ꓗꓪ 1 ꓢ-ꓟꓴ-ꓬꓲ 31 ꓕꓱ ꓠꓯꓸꓼ ꓗꓪ ꓠꓽ ꓕꓱ ꓡꓱ ꓐꓳ ꓔ ꓥ꓿ 4 ꓝꓲ ꓖꓳ ꓕꓯ ꓢꓳ-ꓡꓳ ꓡꓰ ꓬꓲ ꓟꓯꓼ ꓶꓻ ꓔꓯꓹ ꓙ ꓢꓴ ꓔꓯ ꓠꓴ ꓮꓸ ꓕꓽ ꓪꓴꓸ ꓒꓲꓹ ꓚꓵꓹ ꓓꓳ ꓡ ꓢꓲ ꓥ ꓔꓯ ꓗꓸ ꓢꓰ ꓖꓶ ꓡꓯ꓿ ꓟꓽ ꓥ ꓐꓷˍ ꓠꓬ ꓟꓽ ꓶꓻ ꓔ ꓢꓴ ꓐꓴ ꓡꓰ ꓥꓪ ꓔꓯ ꓗꓸ ꓢꓲ ꓫꓸ ꓟꓳ ꓫꓸ ꓚꓬ ꓬꓰ ꓡ ꓥꓳ ꓐꓯˍ ꓡꓳ꓿ ꓖꓳ ꓡꓱ ꓥ ꓟꓲ ꓬꓲ ꓟꓯꓼ ꓶꓻ ꓔꓯꓹ ꓙ ꓢꓴ ꓠꓬ ꓬꓲ ꓔꓯ ꓗꓸ ꓟꓽ ꓑꓶꓸ ꓠꓬꓲ ꓢꓳ-ꓡꓳ ꓠꓽ ꓬꓲ ꓮꓸ ꓕꓽ ꓪꓴꓸ ꓒꓲꓹ ꓚꓵꓹ ꓓꓳ ꓡ ꓢꓲ ꓖꓳ ꓟ ꓕꓯꓽ ꓢꓲ ꓗꓪ ꓓꓳ ꓡꓰꓳ꓿ ꓳ ꓡꓰ ꓐꓶ ꓠꓽ ꓐꓶ ꓠꓻ ꓡꓰ ꓪ꓿ ꓩꓲ-ꓡꓲ-ꓫꓲ ꓡ ꓞꓳ ꓠꓲ ꓐꓶ ꓠꓻ ꓡꓰ ꓥ ꓟꓲ ꓟꓽ ꓫꓵꓽ ꓟꓽ ꓢꓯꓸ ꓔ ꓪ꓿ ꓠꓴ ꓠꓲꓽ ꓞ ꓥ ꓔꓯ ꓗꓸ ꓪꓴꓽ ꓡꓯ ꓥ ꓫꓵꓽ ꓥ ꓟꓽ ꓥ ꓖꓶ ꓫꓵꓻ ꓡ ꓓꓴ ꓥꓳ꓿ ꓛꓳꓽ ꓙꓳ ꓢꓴ ꓠꓲ ꓣꓳ ꓟꓶ ꓡ ꓕꓯ ꓠꓬ ꓫꓸ ꓟꓳ ꓫꓸ ꓚꓬ ꓬꓰ ꓡ ꓥ ꓐꓯ ꓢꓲ ꓬꓲ ꓟꓯꓼ ꓶꓻ ꓔꓯꓹ ꓙ ꓢꓴ ꓔꓯ ꓕꓱ ꓡꓱ ꓐꓯ ꓐꓷ꓿ ꓖꓳ ꓡꓱ ꓥ ꓟꓲ ꓖꓳ ꓟ ꓗꓷ ꓪ ꓔꓲꓸ ꓟ ꓔꓯ ꓗꓸ ꓟꓽ ꓑꓶꓸ ꓢꓰꓼ ꓟꓽ ꓑꓶꓸ꓿ ꓪ ꓕꓽ ꓮ ꓡꓲ ꓟꓽ ꓣꓳ ꓫꓬꓹ ꓕꓽ ꓛꓱꓽ ꓟ ꓚꓵꓽ ꓓꓳ ꓮꓽ ꓣꓳ ꓔꓯ ꓗꓪ ꓟꓴ ꓮꓽ ꓣꓳ ꓠꓲ ꓙꓳ ꓟꓳꓼ ꓟꓳꓼ ꓢꓲ ꓓꓴꓽ ꓦ ꓐꓯ ꓠꓲ ꓕꓱ ꓡꓱ ꓩꓴ ꓔ꓿ ꓮꓸ ꓕꓽ ꓛꓱꓽ ꓟ ꓠꓬꓲ ꓛꓱꓽ ꓑꓲ ꓠ ꓪꓴꓸ ꓡꓰ ꓬꓲ ꓓꓽ ꓬꓲ ꓗꓸ ꓬꓲ ꓓꓽ ꓬꓲ ꓫꓵꓽ ꓙꓳ ꓢꓳ-ꓡꓳ ꓠꓬ ꓪꓴꓸ ꓕꓽ ꓬꓲ ꓟꓯꓼ ꓶꓻ ꓔꓯꓹ ꓙ ꓢꓴ ꓟ ꓖꓶ ꓬꓲ ꓪ ꓔꓲꓸ ꓟ ꓡꓰ ꓬꓰ ꓠꓬ ꓖꓳ ꓡꓱ ꓮꓸ ꓕꓽ ꓛꓱꓽ ꓟ ꓔꓯ ꓗꓪ ꓟꓴ ꓮꓽ ꓣꓳ ꓠꓲ ꓐꓴꓽ ꓐꓯ ꓠꓲ ꓟꓲ ꓠꓯ ꓗꓪ ꓔꓴ ꓪꓴꓸ ꓡꓰ ꓝꓴꓸ ꓫꓵꓽ ꓙꓳ꓿ ꓪꓴꓸ ꓕꓽ ꓮ ꓟꓶ ꓡꓶ ꓘꓶ ꓡ ꓞꓳ ꓟ ꓮ ꓗꓪ ꓔꓬ ꓖꓶ ꓟꓽ ꓢꓲ ꓙ ꓖꓴ ꓡꓯꓸ ꓤ ꓟ ꓟꓳꓽ ꓐꓷ ꓢꓲ ꓠꓲ ꓠꓲꓹ ꓞ ꓖꓰ ꓢꓲ ꓠꓲ ꓢꓳ-ꓡꓳ ꓡꓯꓼ ꓙꓳ ꓟ ꓬꓲ ꓔꓯꓹ ꓡ ꓬꓲ ꓠꓽ ꓦꓴ ꓟ ꓔꓯꓹ ꓖꓰ ꓢꓲ ꓠꓲ ꓦꓯꓼ ꓤ ꓦꓯꓼ ꓓ-ꓪꓵ ꓚ ꓔꓯꓹ ꓬꓰ ꓐꓷ꓿ ꓬꓲ ꓓꓵꓽ ꓙꓽ ꓟ ꓠꓬ ꓓ-ꓪꓵ ꓪ ꓔꓲꓸ ꓠꓽ ꓠꓲ ꓕꓲ ꓕꓳ ꓠꓯꓹ ꓥ ꓔꓯ ꓠꓽ ꓠꓲ ꓖꓶ ꓡꓯꓼ ꓫꓴ ꓟ ꓠꓲ ꓟꓶ ꓟꓶ ꓖꓶ ꓡ ꓥꓳ꓿ ꓮ ꓡꓲꓳ ꓐꓯ ꓠꓬ ꓓ-ꓪꓵ ꓮ ꓐꓲ ꓢꓳ-ꓡꓳ ꓠꓬ ꓛꓳꓽ ꓙꓳ ꓡꓯꓽ ꓘꓳ꓿ ꓢꓳ-ꓡꓳ ꓡꓰ ꓓ-ꓪꓵ ꓔꓯ ꓖꓼ ꓖꓼ ꓢꓲ ꓓ-ꓪꓵ ꓠꓬ ꓦꓲ ꓗꓪ ꓔꓬ ꓟ ꓪ ꓡꓲ ꓛꓲ ꓗꓪ ꓓꓰ ꓢꓲ ꓘꓴꓽ ꓗꓸ ꓘꓴꓽ ꓗꓪ ꓓꓰ ꓘꓰꓻ ꓠ ꓕꓱ ꓡꓱ ꓬꓰ ꓢꓴ ꓕꓲ ꓟ ꓟ ꓢꓰꓼ ꓩꓴ ꓕꓽ ꓠꓽ ꓠꓲ ꓬꓲ ꓠꓯ ꓗꓸ ꓛꓲ ꓫꓵ ꓥꓳ꓿ ꓬꓲ ꓠꓽ ꓦꓴ ꓟ ꓔꓯꓹ ꓬꓲ ꓡꓯꓼ ꓙꓳ ꓟ ꓔꓯꓹ ꓕꓽ ꓠꓲ ꓥ ꓔꓯ ꓠꓯ ꓟꓲ ꓓꓳꓽ ꓖꓶ ꓡ ꓥꓳ꓾ ꓡꓯꓼ ꓫꓴ ꓖꓶ ꓡ ꓥꓳ ꓐꓰ ꓬꓲ ꓠꓲꓹ ꓟ ꓗꓪ ꓕꓱ ꓡꓱ ꓓꓵꓽ ꓙꓽ ꓟ ꓑꓶꓸ ꓓꓴ ꓪ ꓔꓲ ꓢꓳ-ꓡꓳ ꓔꓯ ꓥ ꓠꓲ ꓢꓰꓼ ꓗꓷꓳ꓿ ꓬꓲ ꓓꓻ ꓡꓰ ꓟꓽ ꓓ ꓐꓰ ꓢꓷꓸ ꓟ ꓑꓶꓸ ꓓꓴ ꓥ ꓠꓲ ꓗꓸ ꓢꓰꓼ ꓩꓴ ꓐꓯꓳ ꓟ꓿ ꓪꓴꓸ ꓢꓲ ꓠꓲ ꓕꓱ ꓠꓽ ꓦꓴ ꓟ ꓕꓱ ꓟ ꓥꓳ꓾ ꓡꓯꓼ ꓙꓴ ꓟ ꓕꓱ ꓟ ꓥꓳ ꓐꓯ ꓢꓲ ꓠꓲ ꓔꓯꓹ ꓡ ꓪ꓿ ꓟꓲ ꓓꓳꓽ ꓟꓶ ꓚꓵ ꓫꓬꓹ ꓪ꓾ ꓡꓯꓼ ꓫꓴ ꓟꓶ ꓚꓵ ꓫꓬꓹ ꓪ꓿ ꓠꓬꓲꓸ ꓟꓲ ꓥ ꓠꓲ ꓬꓰ ꓜꓳꓽ ꓡꓰꓳ꓿ ꓮ ꓡꓲ ꓖꓶ ꓪ ꓔꓲ ꓓ-ꓪꓵ ꓠꓽ ꓗꓹ ꓛꓲ ꓫꓵ ꓥꓳ ꓐꓲ ꓓꓵꓽ ꓙˍ ꓟ ꓗꓪ ꓖꓪ ꓛꓲ ꓕꓽ ꓪ ꓔꓲ ꓓ-ꓪꓵ ꓠꓬ ꓪꓴꓸ ꓡꓰ ꓐꓯꓳ ꓙꓳ ꓐꓯ ꓡꓯ꓿ ꓪꓴ-ꓢ ꓡꓰ ꓟꓲ ꓞꓶꓻ ꓟꓲ ꓔ ꓢꓴ ꓔꓯ ꓠꓴ ꓮ ꓡꓲ ꓢꓰꓼ ꓑꓶꓸ ꓥ ꓕꓱ ꓡꓱ ꓫꓵꓽ ꓐꓯ ꓢꓲ ꓠꓲ ꓬꓲ ꓟꓯꓼ ꓤ ꓔꓯ ꓝꓲ ꓩꓴ ꓢꓲ ꓠꓲ ꓮ ꓟꓶ ꓡꓶ ꓘꓶ ꓙꓽ ꓖꓴ ꓡꓯꓸ ꓟ ꓔꓯ ꓢꓰꓼ ꓩꓴ ꓝꓲꓳ꓿ ꓟꓲ ꓓꓳꓽ ꓟꓶˍ ꓟ ꓢꓲ ꓠꓲ ꓗꓽ ꓔ ꓪꓴꓸ ꓗꓪ ꓫꓵꓽꓳ꓿ ꓪꓴꓸ ꓗꓪ ꓟꓽ ꓖꓬ ꓚꓬꓹ ꓐꓯ ꓢꓳ-ꓡꓳ ꓠꓽ ꓦꓴ ꓕꓶ ꓡꓯꓼ ꓙꓴ ꓕꓶ ꓟꓽ ꓡꓵꓸ ꓟꓽ ꓔꓯꓹ ꓖꓰ ꓚꓬꓹ ꓐꓯ ꓬꓲ ꓠꓽ ꓟꓽ ꓫꓵꓽ ꓫꓵꓽ ꓥꓳ꓿ ꓖꓳ ꓡꓱ ꓥ ꓟꓲ ꓬꓲ ꓠꓽ ꓙꓵꓻ ꓙꓵꓻ ꓓꓳꓹ ꓟꓴ ꓡ ꓥꓳ꓾ ꓟꓲ ꓓꓳꓽ ꓖꓶ ꓡ ꓥꓳ꓾ ꓛꓴꓽ ꓙꓳ ꓢꓳ ꓣꓳ ꓓꓵ ꓟ ꓧꓪꓸ ꓣꓳ ꓫꓬꓼ ꓠꓲ ꓐꓯ ꓓꓴ ꓟ ꓐꓯ ꓢꓲ ꓠꓲ ꓬꓲ ꓟꓽ ꓢꓰꓼ ꓡꓰ ꓥ ꓠꓲ ꓢꓰꓼ ꓐꓯ ꓓꓴ ꓟ ꓕꓱ ꓡꓱ ꓐꓯ ꓙꓬ ꓕꓽ ꓜꓳꓽˍ ꓡꓳ ꓓꓵꓽ ꓙꓽˍ ꓥ ꓟꓲ ꓟꓽ ꓜꓳꓽ ꓡꓰꓳ꓿ ꓢꓯꓼ ꓟꓬ ꓖꓳ ꓗꓪ ꓖꓴ ꓡꓰ ꓪ ꓐꓰ ꓮ ꓟꓶ ꓡꓶ ꓘꓶ ꓡ ꓞꓳ ꓞꓳ ꓬꓯꓼ ꓟ ꓕꓱ ꓡꓱ ꓗꓷ ꓡꓰꓳ ꓐꓰ ꓢꓷ ꓪ ꓓꓻˍ ꓡꓳ꓿ ꓥ ꓪ ꓮꓳ ꓟ ꓪꓴꓸ ꓗꓪ ꓛꓬꓹ ꓢꓲꓽ ꓢꓲ ꓠꓲ 2 ꓢ-ꓟꓴ-ꓬꓲ 6 ꓕꓱ꓾ 2 ꓢ-ꓟꓴ-ꓬꓲ 6 ꓕꓱ 6 ꓝꓲꓸ 7 ꓝꓲ꓾ 6 ꓝꓲꓸ 7 ꓝꓲ ꓗꓪ ꓬꓲ ꓪꓽ ꓠꓬ ꓠ ꓘꓶꓻ ꓜꓻ ꓓꓶꓽ ꓓꓰ ꓗꓪ ꓛꓲ ꓬꓰˍ ꓕꓯ ꓮꓸ ꓠꓬꓲꓽ ꓛꓲ ꓕꓲ ꓡꓰˍ ꓠꓬꓲ ꓪꓴ-ꓜ ꓠꓬ ꓬꓲ ꓡꓯꓼ ꓒꓯꓹ ꓛꓱ ꓓꓳ ꓡ ꓢꓲ ꓪꓴ-ꓢ ꓘꓶꓽ ꓫꓵꓽ ꓝꓲꓸ ꓖꓶ ꓔꓯ ꓔꓳꓹ ꓗꓷꓳ꓿ ꓖꓳ ꓕꓯ ꓬꓲ ꓧꓳꓽ ꓧꓪꓽ ꓦꓶꓻ ꓠꓲꓹ ꓠꓬ ꓪꓴ-ꓜ ꓔꓯ ꓐꓬꓹ ꓔꓴ ꓡ ꓡꓳ꓿ ꓬꓲ ꓛꓬ ꓖꓴ ꓑꓶꓸ ꓓꓴ ꓪꓴ-ꓢ ꓡꓰ ꓬꓲ ꓔꓯ ꓖꓳ ꓗꓪ ꓓꓶꓽ ꓢꓰꓼꓳ꓿ ꓕꓱ ꓟ ꓥ ꓟꓲ ꓪꓴ-ꓜ ꓐꓯ ꓢꓴ ꓕꓱ ꓟ ꓥ ꓟꓲ ꓮꓽ ꓘꓶꓸ ꓜꓳꓽˍ ꓡꓳ ꓥ ꓠꓲ ꓬꓰ ꓓꓴ ꓟ ꓡ ꓙꓵꓻ ꓙꓵꓻ ꓜꓳꓽˍ ꓥꓳ꓿ ꓓꓵꓽ ꓙꓽ ꓐꓷˍ ꓥꓳ꓿ ꓙꓵꓻ ꓫꓵꓽ ꓟꓲ ꓔꓯ ꓬꓰ ꓥ꓿ ꓪꓴ-ꓢ ꓘꓶꓽ ꓫꓵꓽ ꓝꓲꓸ ꓖꓶ ꓟ ꓑꓱꓸ ꓔꓯꓹ ꓡ ꓕꓯ ꓮꓸ ꓠꓬꓲꓽ ꓟ ꓛꓲ ꓕꓲ ꓡꓰ ꓪ꓿ ꓛꓲ ꓕꓲ ꓢꓲ ꓮꓸ ꓠꓬꓲꓽ ꓛꓬ ꓟ ꓧꓳꓸ ꓧꓳꓸ ꓐꓯ ꓗ ꓡ ꓕꓯ ꓘꓶꓽ ꓫꓵꓽ ꓝꓲꓸ ꓖꓶ ꓟ ꓖꓪ ꓫꓳ ꓙꓲꓽ ꓡ ꓪ꓿ ꓟꓲ ꓠꓯ ꓙꓲꓽ ꓡ ꓓꓴ ꓬꓰ ꓪ꓿ ꓕꓱ ꓡꓱ ꓙꓲꓽ ꓡ ꓟ ꓑꓶꓸ ꓓꓴ ꓟꓽ ꓜꓳꓽ ꓡꓯꓸ ꓐꓯ ꓢꓲ ꓘꓶꓽ ꓫꓵꓽ ꓝꓲꓸ ꓖꓶ ꓟ ꓟꓽ ꓐꓶꓽ ꓠ ꓕꓱ ꓡꓱ ꓐꓰ ꓔꓳꓹ ꓙ ꓖꓶꓳ ꓙꓳ꓿ ꓪꓴꓸ ꓕꓽ ꓪꓴ-ꓢ ꓠꓲ ꓠꓴ ꓔꓯ ꓜꓳꓽ ꓐꓯˍ ꓡ ꓟꓽ ꓐꓯˍ ꓟ ꓗꓽ ꓗꓹ ꓪꓴꓸ ꓗꓪ ꓫꓵꓻ ꓝꓲ ꓙꓳ꓿ ꓪꓴꓸ ꓗꓪ ꓓ-ꓪꓵ ꓡꓰ ꓮꓽ ꓘꓶꓸ ꓠꓲꓹ ꓢꓲꓽ ꓢꓲ ꓥ꓿ ꓮꓸ ꓫꓵ ꓪꓴꓸ ꓠꓬꓲ ꓠꓲꓹ ꓢꓲꓽ ꓖꓶ ꓓꓴ ꓟ ꓘꓶꓽ ꓫꓵꓽ ꓝꓲꓸ ꓖꓶ ꓟ ꓮꓸ ꓔꓯ ꓙꓵꓻ ꓔꓯ ꓠ ꓓꓴ ꓓꓴ ꓥꓳ ꓡꓰ ꓐꓶꓽ ꓐꓶꓽ ꓥꓳ ꓡꓰ ꓮ ꓡꓲ ꓘꓶꓻ ꓗ ꓡ ꓥꓳ ꓡꓰ ꓕꓱ ꓟ ꓔꓯ ꓕꓲ ꓡꓲ ꓔꓳꓹ ꓙ ꓖꓴ ꓠꓴ ꓟ ꓡ ꓖꓶ ꓙꓲˍ ꓟ ꓟꓲꓽ ꓔꓲ ꓥꓳ ꓡꓰ ꓜꓳꓽˍ ꓟ ꓟꓲꓽ ꓔꓲ ꓥꓳ ꓡꓰ ꓟꓽ ꓓ ꓟꓽ ꓓ ꓪꓴ-ꓢ ꓘꓶꓽ ꓫꓵꓽ ꓝꓲꓸ ꓖꓶ ꓕꓱ ꓟ ꓣꓳ ꓦꓬꓼ ꓔꓯ ꓛꓲ ꓟꓽ ꓓ ꓐꓯ ꓢꓲ ꓬꓲ ꓖꓶ ꓔꓯ ꓟꓵ ꓟꓽ ꓢꓴ꓾ ꓔꓯ ꓟꓵ ꓟꓽ ꓢꓴ ꓟ ꓐꓶꓸ ꓓꓴ ꓖꓪ ꓳ' ꓐꓶꓽ ꓬꓰ ꓓꓴ ꓟꓶ ꓦꓲ ꓗꓪ ꓦ ꓐ ꓢ ꓟ ꓖꓪ ꓚꓬꓸ ꓡꓰ ꓟꓽ ꓚ ꓛꓬ ꓦ ꓪ꓿ ꓔꓯꓹ ꓟꓽ ꓑꓶꓸ ꓥꓳ ꓤ ꓬꓲ ꓮꓽ ꓟꓵ ꓪꓴꓸ ꓡꓰ ꓗꓷ ꓕꓽ ꓢꓲ ꓗꓸ ꓠꓯꓸ ꓦ ꓐ ꓢ ꓟ ꓗꓸ ꓠꓯꓸ ꓢꓲ ꓠꓲ ꓳ' ꓐꓶꓽ ꓬꓰ ꓓꓴ ꓟꓶ ꓦꓲ ꓗꓪ ꓪꓴ-ꓢ ꓶꓽ ꓤ ꓫꓱꓸ ꓤ ꓟ ꓙꓲ ꓙꓲ ꓧꓳꓽ ꓖꓶˍ ꓕꓽ ꓢꓲ ꓬꓲ ꓙꓽ ꓖꓳꓼ ꓢꓲ ꓠꓲ ꓗꓸ ꓠꓯꓸ ꓘꓶꓽ ꓫꓵꓽ ꓝꓲꓸ ꓖꓶ ꓔꓯ ꓪꓴ-ꓢ ꓕꓳ ꓶ ꓗꓪ ꓬꓲ ꓡꓲꓽ ꓮ ꓡꓲ ꓙꓳˍ ꓠꓬ ꓖꓳ ꓡꓰ ꓣꓴ ꓔꓯꓹ ꓡ ꓓꓴ ꓟ ꓥꓳ꓿ ꓮꓸ ꓫꓵ ꓪꓴꓸ ꓠꓬꓲ ꓥ ꓡ꓿ ꓠꓴ ꓠꓬ ꓜꓳꓽˍ ꓡꓳ ꓓꓵꓽ ꓙꓽ ꓢꓲ ꓘꓶꓽ ꓫꓵꓽ ꓝꓲꓸ ꓖꓶ ꓔꓯ ꓟꓽ ꓐꓬ ꓡꓰ ꓠ ꓫ ꓙ ꓔ ꓙ ꓟ ꓗꓪ ꓠꓽ ꓠꓲ ꓪꓴ-ꓢ ꓠꓲ ꓠꓴ ꓔꓯ ꓟꓽ ꓜꓳꓽ ꓐꓰ ꓐꓯ ꓩꓴ ꓡꓺꓳ꓿ ꓠꓴ ꓠꓬ ꓪꓴꓸ ꓗꓪ ꓫꓵꓻ ꓡ ꓗꓷ ꓡꓰ ꓪ ꓐꓯˍ ꓟ ꓔꓯ ꓟꓳꓸ ꓕꓱ ꓡꓱ ꓢꓷꓸ ꓪ ꓓꓻ꓿ ꓞꓳ ꓤ ꓡꓰ ꓚꓲꓸ ꓛꓬ ꓡꓰ ꓜꓳꓽˍ ꓡꓳ ꓥ ꓐꓳ ꓐꓯ ꓥ ꓟꓲ ꓪꓴ-ꓢ ꓡꓰ ꓟꓽ ꓥ꓿ ꓮ ꓡꓲ ꓔ ꓠꓲ ꓘꓶꓽ ꓫꓵꓽ ꓝꓲꓸ ꓖꓶ ꓕꓱ ꓟ ꓔꓯ ꓮꓽ ꓟˍ ꓟꓲ ꓫꓱꓹ ꓟꓽ ꓓꓻ ꓫꓵꓽ ꓥ ꓪ꓿ ꓡꓱꓽ ꓬꓰ ꓡ ꓞꓳ ꓕꓲ ꓫꓵꓽ ꓟ ꓓꓰꓽ ꓟꓽ ꓥ ꓠꓬ ꓡꓱꓽ ꓬꓰ ꓡ ꓞꓳ ꓐꓯˍ ꓟ ꓡ ꓠꓲ ꓮꓽ ꓠꓱ ꓢꓲ ꓠ ꓪꓽ ꓚꓲ ꓛꓲ ꓔꓲ ꓗꓪ ꓫꓵꓻ ꓮꓸ ꓠꓬꓲꓽ ꓔꓯ ꓪꓴꓸ ꓓꓵ ꓕꓵꓼˍ ꓟ ꓦꓬꓼ ꓠꓬꓲ ꓠꓯꓸꓼ ꓗꓪ ꓬꓲꓼ ꓧꓳꓽ ꓧꓪꓽ ꓕꓲ ꓛꓱꓽ ꓗꓪ ꓔ ꓢꓴ ꓮꓽ ꓟ ꓥ ꓡ ꓐꓯ ꓕꓽ ꓡꓱꓽ ꓬꓰ ꓡ ꓞꓳ ꓧꓳꓺ ꓐꓯ ꓠꓲꓹ ꓗꓪ ꓔ ꓡꓳ ꓙꓳ꓿ ꓪꓴꓸ ꓡꓰ ꓥ ꓟ ꓑꓶꓸ ꓓꓴ ꓪꓴ-ꓢ ꓡꓰ ꓡꓱꓽ ꓬꓰ ꓡ ꓞꓳ ꓔꓯ ꓙꓵꓽ ꓪ ꓖꓶ ꓔ ꓟ ꓠꓬ ꓠꓬꓲꓸ ꓟꓲ ꓗꓪ ꓐꓰ ꓗꓳꓸ ꓑꓳꓸ ꓠꓬ ꓡꓱꓽ ꓬꓰ ꓡ ꓞꓳ ꓗꓪ ꓐꓰ ꓟꓽ ꓥ ꓠꓬ ꓥꓪ ꓠꓴ ꓪꓽ ꓔꓯ ꓕꓲ ꓘꓶꓹ ꓟꓽ ꓠ ꓠꓹ ꓐꓯ ꓗꓪ ꓛꓲ ꓪꓴ-ꓢ ꓐꓯ ꓗꓷ ꓫꓵꓽ ꓥꓳ꓿ ꓔꓲ ꓒ ꓬꓰ ꓖꓶ ꓡꓱꓽ ꓬꓰ ꓡ ꓞꓳ ꓬꓰ꓾ ꓟꓸ ꓒ ꓬꓰ ꓖꓶ ꓡꓱꓽ ꓬꓰ ꓡ ꓞꓳ ꓬꓰ꓾ ꓮꓸ ꓫꓵ ꓬꓰ ꓖꓶ ꓦ ꓙ ꓖꓴ ꓗꓪ ꓧꓳꓽ ꓢꓴ ꓥ ꓕ ꓑꓳꓸ ꓠꓬ ꓡꓱꓽ ꓬꓰ ꓡ ꓞꓳ ꓡꓰ ꓬꓰ ꓓ꓿ ꓢꓲꓽ ꓫꓬ ꓦꓲ ꓗꓪ ꓛꓴ ꓔꓲ ꓟ ꓟꓲ ꓮꓸ ꓫꓵ ꓟꓲ ꓮꓸ ꓫꓵ ꓟꓲ ꓮꓽ ꓙꓵ ꓟ ꓠꓬ ꓡꓱꓽ ꓬꓰ ꓡ ꓞꓳ ꓟꓲ ꓖꓳ ꓢ ꓕꓲ ꓜꓴꓻ ꓟ ꓠꓽ ꓠꓲ ꓬꓲ-ꓢꓷ-ꓡꓰ ꓐꓴ ꓠꓽ ꓠꓲ ꓞꓲ ꓐꓱ ꓕꓲ ꓐꓱ ꓟ ꓙꓵ ꓡꓱꓽ ꓬꓰ ꓡ ꓞꓳ ꓔꓯ ꓔꓯꓹ ꓖꓶ ꓢꓲ ꓠꓲ ꓜꓽ ꓝꓲ ꓠꓽ ꓔ꓿ ꓡꓱꓽ ꓬꓰ ꓡ ꓞꓳ ꓠꓬ ꓖꓴꓽ ꓚꓳꓸ ꓞꓲ ꓐꓱ ꓔꓯꓹ ꓡ ꓟ ꓜꓽ ꓠꓽ ꓔ꓿ ꓪꓴꓸ ꓡꓰ ꓐꓯ ꓦ ꓪꓴꓸ ꓫꓵꓽ ꓥ꓿ ꓪꓴꓸ ꓡꓰ ꓥ ꓟ ꓑꓶꓸ ꓓꓴ ꓡꓱꓽ ꓬꓰ ꓡ ꓞꓳ ꓟꓽ ꓥ ꓟ ꓠꓴ ꓠꓬ ꓙꓵꓻ ꓠ ꓬꓰ ꓓꓵꓽ ꓙˍ ꓟꓲ ꓪꓴ-ꓢ ꓠꓲ ꓠꓴ ꓔꓯ ꓥ ꓟ ꓟꓽ ꓐꓯ ꓡ ꓪꓳ ꓫꓬꓼ ꓐꓷ꓿ ꓖꓳ ꓡꓱ ꓠꓬꓲ ꓪꓴ-ꓢ ꓥ ꓟꓲ ꓮꓽ ꓔꓳ ꓔꓳ ꓩꓴ ꓩꓴ ꓡꓯꓽ ꓡꓯꓽ ꓟ ꓗꓪ ꓗꓪ ꓐꓬ ꓡꓰ ꓪ꓿ ꓖꓳ ꓗꓪ ꓢꓯꓼ ꓟꓬ ꓖꓳ ꓗꓪ ꓖꓴ ꓡꓰꓳ ꓐꓰ ꓢꓷ ꓪ ꓓꓻ ꓡꓳ꓿ ꓮꓽ ꓠꓱ ꓗꓪ ꓟ ꓝꓲ ꓓꓴ ꓗꓴꓸ ꓕꓱ 1 ꓝꓲꓸ 2 ꓝꓲꓸ ꓗꓪ ꓢꓳ-ꓡꓳ ꓐꓯˍ ꓟ ꓕꓱ ꓕꓲ ꓣꓳ ꓠꓬ ꓪꓴ-ꓢ ꓔꓯ ꓮꓽ ꓘꓶꓸ ꓠꓲꓹ ꓒꓵꓽ ꓠꓲꓹ ꓡꓱ ꓢꓴ ꓥ ꓪ꓿ ꓙꓵꓽ ꓗ ꓔꓯ ꓠ ꓐꓽ ꓕꓲ ꓚꓬꓹ ꓢꓴ ꓟ ꓥ ꓢꓲ ꓠꓲ ꓙꓱ-ꓣꓴ-ꓢ-ꓡꓱ ꓗꓪ ꓗꓸ ꓧꓪ ꓗꓸ ꓧꓪ ꓗꓸ ꓧꓪ ꓖꓴ ꓡꓰ ꓕꓽ ꓢꓲ ꓠꓲ ꓠꓬꓲˍ ꓫꓵꓻ ꓡꓰ ꓬꓰˍ ꓟꓵꓽ ꓗꓪ ꓔ ꓟ ꓢꓶꓽ ꓗꓪ ꓙꓰ ꓢꓲ ꓠꓲ ꓙꓵꓽ ꓪ ꯊꓳꓽ ꓶ ꓓꓯꓹ ꓠꓬꓲ ꓙꓰ ꓢꓲ ꓠꓲ ꓬꓰ-ꓢꓴ ꓔꓯ ꓦ ꓡꓱ ꓢꓴ ꓕꓲ ꓜꓴꓻ ꓟ ꓔꓯ ꓑ ꓫꓵ ꓩꓴ ꓓꓴ ꓥ ꓐꓯ ꓢꓲ ꓠꓲ ꓖꓪ ꓗꓸ ꓧꓪ ꓬꓰ ꓪ꓿ ꓕꓲ ꓡꓰ ꓗꓸ ꓧꓪ ꓬꓰˍ ꓟ ꓤ ꓟꓶ ꓠꓬꓲ ꓗꓪ ꓮꓽ ꓡ ꓛꓲ ꓓꓴ ꓬꓳ ꓔ ꓟ ꓢꓶꓽ ꓡꓳ ꓒꓱ ꓗꓪ ꓛꓲ ꓓꓴ ꓬꓰ ꓕꓽ ꓢꓲ ꓒꓽ ꓬꓰ-ꓢꓴ ꓠꓲ ꓐꓯꓳ꓾ ꓢꓳ-ꓡꓳ꓾ ꓢꓳ-ꓡꓳ꓾ ꓠꓴ ꓮꓸ ꓫꓵ ꓪꓴꓸ ꓠꓬꓲ ꓥ ꓔꓯ ꓗꓸ ꓧꓪ ꓡ ꓐꓯꓳ ꓟ꓿ ꓪꓴꓸ ꓕꓽ ꓠꓴ ꓠꓽ ꓡꓲ ꓟ ꓥ ꓐꓯ ꓕꓯ ꓥꓪ ꓠꓬ ꓠꓴ ꓠꓲ ꓗꓸ ꓧꓪ ꓔꓬ ꓟ ꓠ-ꓢ-ꓡꓱ ꓢꓴ ꓬꓰ-ꓢꓴ ꓥ ꓡꓳ ꓐꓰ ꓐꓯ ꓖꓶˍ ꓕꓯ ꓪꓴꓸ ꓘꓴꓸ ꓟ ꓗꓪ ꓙꓳ ꓠꓲ ꓪꓴ-ꓢ ꓟꓲꓽ ꓟ ꓙꓲ ꓙꓲ ꓬꓰ ꓔꓬ ꓪ꓾ ꓮꓽ ꓘꓶꓸ ꓜꓳꓽ ꓠ ꓬꓰ ꓔꓬ ꓪ꓾ ꓓꓵꓽ ꓙꓽ ꓓꓴ ꓟ ꓠꓲ ꓟꓽ ꓥ ꓔꓯ ꓢꓲ ꓢꓲ ꓬꓰ ꓔꓬ ꓐꓷ ꓐꓰ ꓢꓳ-ꓡꓳˍ ꓟꓲ ꓕꓱ ꓡꓱ ꓗꓷ ꓡꓰ ꓓꓴ ꓟ ꓥ ꓪ꓿ ꓖꓳ ꓡꓱ ꓠꓬꓲ ꓬꓲ ꓟꓬ ꓢꓶꓽ ꓠꓬꓲ ꓟꓽ ꓟꓳˍ ꓟ ꓒꓬꓱꓼ ꓡꓳ꓿ ꓢ ꓠꓬꓲ ꓢ ꓦꓬꓼ ꓠꓬꓲ ꓟꓽ ꓟꓳ꓿ ꓢꓳ-ꓡꓳ ꓔꓯ ꓛꓴꓽ ꓕꓲ ꓕꓷꓹ ꓗꓷ ꓔ ꓥ ꓐꓯ ꓓꓴ ꓟ ꓠꓽ ꓠꓬꓲ ꓢꓶꓽ ꓠꓬꓲ ꓟꓽ ꓟꓳˍ ꓟ ꓔꓲ ꓥ ꓐꓷˍ ꓥꓳ꓿ ꓕꓱ ꓡꓱ ꓓꓵꓽ ꓙꓽˍ ꓥꓳ꓿ ꓮꓸ ꓫꓵ ꓪꓴꓸ ꓠꓬꓲ ꓥꓪ ꓕꓳꓽ ꓞꓳ ꓠꓬ ꓡꓯꓼ ꓠꓬꓲ ꓪꓴꓻ ꓐꓳ ꓔ ꓥ ꓐꓯꓳ꓿ ꓕꓱ ꓟ ꓥ ꓚꓲ ꓛꓬ ꓡꓯꓼ ꓒꓯꓹ ꓠꓲ ꓐꓳ ꓔ ꓟ ꓥꓳ꓿ ꓠꓴ ꓪꓽ ꓕꓳꓽ ꓞꓳ ꓮ ꓡꓲ ꓪꓴꓻ ꓥ ꓟ ꓔꓯ ꓓꓵꓽ ꓙꓽ ꓠꓬꓲ ꓐꓯ꓿ ꓬꓲ ꓠꓬ ꓢꓶꓽ ꓠꓬꓲ ꓟꓽ ꓟꓳˍ ꓟ ꓐꓴ ꓓꓴ ꓖꓳ ꓕꓯ ꓦꓬꓼ ꓠꓬꓲ ꓗꓪ ꓠꓬꓲ ꓛꓬ ꓓꓴ ꓮꓽ ꓫꓬꓹ ꓟꓽ ꓗꓴꓸ ꓪꓴꓽ ꓙ ꓠꓲ ꓕꓱ ꓡꓰ ꓔꓳꓸ ꓫꓬꓹ ꓐꓷ꓿ ꓖꓳ ꓡꓱ ꓥ ꓟ ꓑꓶꓸ ꓓꓴ ꓮꓽ ꓘꓶꓸ ꓙꓲ ꓠ ꓢꓪꓸ ꓦ ꓥ ꓟꓲ ꓪꓴ-ꓢ ꓟꓲꓽ ꓗꓪ ꓮꓽ ꓘꓶꓸ ꓢꓯꓼ ꓕꓵꓼ ꓪ꓾ ꓮꓽ ꓘꓶꓸ ꓜꓳꓽ ꓡꓰꓳ ꓐꓰ ꓛꓳ ꓢꓪꓸ ꓢꓲ ꓠꓲ ꓫꓵꓻ ꓗꓴ ꓑꓵ ꓢꓲ ꓠꓲ ꓓꓽ ꓮꓽ ꓘꓶꓸ ꓩꓴ ꓠꓬꓹ ꓥ ꓟꓲ ꓟꓽ ꓜꓳꓽ ꓐꓰ ꓢꓳ-ꓡꓳ ꓔꓯˍ ꓟꓲ ꓕꓱ ꓡꓱ ꓐꓯ ꓡ ꓐꓷ꓿ ꓕꓱ ꓟ ꓠꓬ ꓮꓽ ꓠꓱ ꓗꓪ ꓟ ꓢꓯꓼ ꓕꓵꓼ ꓗꓷ ꓢꓴ ꓕꓲ ꓜꓴꓻ ꓟ ꓥ ꓪ꓿ ꓚꓲ ꓛꓬ ꓡꓰ ꓠ ꓪꓽ ꓕꓲ ꓜꓳꓽˍ ꓡꓳ ꓓꓵꓽ ꓙꓽ ꓗꓷ ꓥ ꓟꓲ ꓢꓪꓸ ꓠꓬꓲ ꓪꓴ-ꓢ ꓕꓳ ꓶ ꓗꓪ ꓜꓯꓻ ꓠꓬꓲ ꓡ ꓕꓯ ꓟꓽ ꓜꓳꓽ ꓡꓰꓳ꓾ ꓟꓽ ꓥ ꓡꓰꓳ ꓐꓯˍ ꓟ ꓔꓯ ꓟꓳꓸ ꓕꓱ ꓡꓱ ꓚꓲꓸ ꓚ ꓠ ꓔ꓿ ꓠꓬꓲꓸ ꓟꓲ ꓮ ꓟꓶ ꓣꓳꓽ ꓜꓶꓻ ꓦꓬꓼ ꓠꓬꓲ ꓗꓪ ꓥ ꓟꓲ ꓕꓱ ꓡꓱ ꓥꓳ꓿ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓟꓶ ꓟꓽ ꓒꓵꓽ ꓢꓴ ꓔꓯ ꓖꓶ ꓩꓴ ꓡ ꓟ ꓢꓯꓼ ꓟꓬ ꓝꓸ ꓟ ꓣꓱꓽ ꓛꓰ ꓥꓳ꓿ ꓬꓲ ꓒꓵꓽ ꓐꓶꓻ ꓟꓽ ꓛꓵ ꓮꓽ ꓔꓳ ꓔꓳ ꓣꓱꓽ ꓛꓰ ꓗꓪ ꓐꓰ ꓮꓯꓼ ꓐꓯ ꓠꓲ ꓖꓶ ꓡ ꓟ ꓥ ꓐꓯꓳ꓿ ꓪꓴꓸ ꓕꓲ ꓘꓶꓽ ꓟ ꓔꓯ ꓓꓵꓽ ꓙꓽ ꓠꓬꓲ ꓕꓽ ꓣꓳ-ꓟ 10 ꓕꓱ 9 ꓝꓲꓸ ꓗꓪ ꓟꓷꓽ ꓠꓷꓹ ꓡꓰ ꓬꓲ ꓠꓲꓹ ꓟ ꓡꓰ ꓙꓵꓻ ꓕꓯ ꓠꓴ ꓪꓽ ꓢꓯꓼ ꓟꓬ ꓝꓸ ꓟꓶˍ ꓥꓳ ꓐꓯꓳ꓿ ꓢꓯꓼ ꓟꓬ ꓡ ꓝꓸ ꓟꓶ ꓗꓷ ꓡꓯ꓾ ꓮꓸ ꓫꓵ ꓝꓸ ꓟꓶ ꓦ ꓡꓯ꓾ ꓝꓸ ꓟꓶ ꓦ ꓡꓯ꓾ ꓕꓱ ꓡꓱ ꓐꓰ ꓕꓯ ꓕꓯ ꓗꓪ ꓮ ꓧꓹ ꓩꓴ ꓲꓽ ꓙ ꓛꓲ ꓶꓻ ꓠꓲ ꓢꓯꓼ ꓟꓬ ꓟ ꓠꓽ ꓢ ꓢ ꓟꓶˍ ꓛꓲ ꓶ ꓠꓲ ꓕꓱ ꓡꓱ ꓔꓯ ꓛꓱꓽ ꓙꓵꓽ ꓢꓲ ꓙꓵꓻ ꓠꓲꓹ ꓗꓪ ꓐꓰ ꓣꓱꓽ ꓛꓰ ꓗꓪ ꓐꓰ ꓢꓯꓼ ꓟꓬ ꓝꓸ ꓟꓶ ꓡꓰꓳ꓿ ꓮ ꓕꓯ ꓠꓬ ꓬꓰˍ ꓟ ꓟꓲꓽ ꓗꓪ ꓐꓰ ꓟꓽ ꓥ꓾ ꓙꓲˍ ꓟ ꓗꓪ ꓐꓰ ꓥ ꓡꓳ ꓐꓯ ꓢꓲ ꓠꓲ ꓪꓴꓸ ꓘꓴꓸ ꓟ ꓗꓪ ꓗꓶꓽ ꓪꓴꓸ ꓗꓪ ꓣꓴ ꓕꓲ ꓦ ꓕꓽ ꓠꓽ ꓠꓲ ꓬꓰˍ ꓟ ꓟꓲꓽ ꓠꓽ ꓟꓽ ꓬꓰ ꓖꓶ ꓟꓽ ꓛꓵ꓿ ꓬꓰˍ ꓟ ꓟꓲꓽ ꓠꓽ ꓡꓯꓼ ꓫꓴ ꓟꓶ ꓓꓴ ꓪꓽ ꓓꓰꓽ ꓥ꓿ ꓠꓴ ꓡꓯꓼ ꓫꓴ ꓮꓽ ꓘꓶꓸ ꓟꓶ ꓓꓰꓽ ꓫꓸ ꓐꓯ ꓮꓽ ꓘꓶꓸ ꓙꓲˍ ꓟ ꓟꓲꓽ ꓬꓰ ꓗꓹ꓿ ꓖꓳ ꓡꓱ ꓥ ꓟꓲ ꓢꓯꓼ ꓟꓬ ꓠꓽ ꓬꓰˍ ꓟ ꓟꓲꓽ ꓗꓪ ꓐꓰ ꓟꓽ ꓥ꓿ ꓙꓲˍ ꓟ ꓑꓶꓸ ꓓꓴ ꓣꓱꓽ ꓛꓰ ꓗꓪ ꓐꓰ ꓥꓳ ꓐꓯ ꓦ ꓦ ꓤ ꓓꓵ ꓙꓽˍ ꓟ ꓞꓳ ꓤ ꓕꓲ ꓐꓱ ꓙꓳ ꓡ ꓪ꓿ ꓟꓶ ꓡꓱ ꓡꓯ꓾ ꓪ ꓡꓱ ꓡꓯ꓾ ꓜꓳꓽ ꓡꓱ ꓡꓯ꓾ ꓕꓱ ꓡꓱ ꓐꓯ ꓗꓹ ꓠꓬꓲꓳ꓿ ꓚꓬ ꓚꓬ ꓚꓵ ꓚꓵ ꓐꓯ ꓥꓳ ꓐꓯ ꓠꓬ ꓗꓳ-ꓡꓳ-ꓫꓵ 3 ꓕꓱ 3 ꓝꓲꓸ ꓗꓪ꓾ ꓗꓳ-ꓡꓳ-ꓫꓵ ꯊꓳ ꓶ 3 ꓕꓱ 3 ꓝꓲꓸ ꓗꓪ ꓐꓯ ꓠꓬ ꓠꓴ ꓪꓽ ꓢꓯꓼ ꓟꓬ ꓠꓬ ꓙꓲ-ꓢꓴˍ ꓐꓰ ꓕꓲ ꓪꓺꓼ ꓪꓴ-ꓢ ꓠꓯꓸꓼ ꓗꓪ ꓫ ꓚꓵ ꓔ ꓡꓳ ꓐꓯ꓿ ꓠꓬꓲꓸ ꓟꓲ ꓣꓳ ꓢꓯꓼ ꓟꓬ ꓕꓲ ꓞꓲꓼ ꓕꓲ ꓑ ꓢꓯꓼ ꓟꓬ ꓠꓬ ꓪꓴ-ꓢ ꓠꓯꓸꓼ ꓗꓪ ꓫ ꓚꓵ ꓔ ꓥ ꓙꓳ꓿ ꓠꓴ ꓠꓯꓸꓼ ꓗꓪ ꓫ ꓚꓵ ꓔ ꓟꓽ ꓐꓯˍ꓿ ꓪꓴ-ꓢ ꓠꓯꓸꓼ ꓗꓪ ꓫ ꓚꓵ ꓔ ꓥ꓿ ꓠꓬꓲ ꓗꓪ ꓟꓽ ꓛꓵ ꓔ ꓑꓳꓸ ꓠꓴ ꓟꓽ ꓟꓶ ꓐꓯˍ ꓟ ꓬꓲ ꓟꓸ ꓟꓲꓽ ꓥ ꓳ꓿ ꓖꓳ ꓡꓱ ꓣꓳ ꓥ ꓟꓲ ꓮꓽ ꓘꓶꓸ ꓜꓳꓽˍ ꓡꓳ ꓐꓯ ꓢꓲ ꓕꓲ ꓪꓴꓽ ꓢꓯꓼ ꓩꓴ ꓠꓬꓲ ꓟ ꓗꓪ ꓠꓽ ꓠꓲ ꓪꓴ-ꓢ ꓠꓲ ꓢꓪꓸ ꓪꓴ ꓡ ꓔꓯ ꓬꓲ ꓖꓴꓽ ꓗ ꓡ ꓗꓴ ꓥ꓿ ꓟꓶ ꓗꓷ ꓙꓳ꓾ ꓟꓶ ꓗꓷ ꓙꓳ꓾ ꓟꓶ ꓗꓷ ꓐꓯˍ ꓟ ꓮꓸ ꓫꓵ ꓟꓶ ꓗꓷ꓿ ꓪꓴ-ꓢ ꓠꓯꓸꓼ ꓗꓪ ꓢꓲ ꓫ ꓚꓵ ꓔ ꓥ꓿ 1 ꓘꓳ-ꓡꓲ-ꓕꓴ 15 ꓕꓱ 2 ꓝꓲꓸ ꓗꓪ ꓶꓼ ꓓꓳ ꓫꓱꓹ ꓓꓳ ꓔꓯ ꓠꓴ ꓪꓽ ꓙꓵꓻ ꓗꓷ ꓟ ꓔꓯ ꓕꓶꓻ ꓕꓶꓻ ꓣꓴ ꓔ ꓕꓯ ꓠꓽ ꓠꓴ ꓪꓽ ꓚꓬꓴ ꓟꓶˍ ꓥꓳ꓿ ꓕꓶꓻ ꓕꓶꓻ ꓟꓽ ꓣꓴ ꓔ ꓐꓯ ꓦꓯꓽ ꓦꓯꓽ ꓬꓰ ꓔ ꓥꓳ ꓐꓯ ꓠꓬ ꓢꓯꓼ ꓟꓬ ꓠꓬ ꓚꓬꓴ ꓟꓶ ꓟꓽ ꓓ ꓐꓰ ꓒꓳ-ꓡꓳ ꓠꓲ ꓕꓱ ꓡꓱ ꓟꓸ ꓔ ꓥ꓿ ꓖꓳ ꓡꓱ ꓥ ꓟ ꓑꓶꓸ ꓓꓴ ꓪꓴꓸ ꓡꓰ ꓣꓳ ꓠꓲ ꓜꓳꓽˍ ꓡꓳ ꓐꓰ ꓓꓵꓽ ꓙꓽˍ ꓥ ꓟꓲ ꓖꓪ ꓕꓲ ꓘꓶꓽ ꓟ ꓬꓲ ꓚꓰ ꓟ ꓖꓼ ꓡ ꓓꓴ ꓟ ꓔꓯ ꓟꓽ ꓢꓪꓸ ꓦ ꓕꓯ ꓙꓵꓽ ꓙꓵꓽ ꓕꓲ ꓩꓴꓸ ꓔꓯ ꓓꓯ ꓠꓬꓹ ꓕꓽ ꓠꓽ ꓠꓲ ꓠꓻ ꓐꓽ ꓕꓲ ꓥꓳ ꓓꓵꓽ ꓙꓽˍ ꓥ ꓟꓲ ꓠꓻ ꓐꓽ ꓕꓲ ꓗꓪ ꓟꓽ ꓑꓲ ꓡ ꓐꓯ ꓓꓴ ꓟ ꓕꓱ ꓡꓱ ꓢꓯꓼ ꓓꓵꓽ ꓙꓽ ꓠ ꓔ꓿ ꓬꓳ-ꓦ 10 ꓕꓱ 28꓾ 29 ꓝꓲꓸ ꓠꓯꓸꓼ ꓗꓪ ꓐꓹ ꓐ ꓡꓯꓼ ꓒꓯꓹ ꓗꓪ ꓐꓰ ꓢꓯꓼ ꓟꓬ ꓔꓯ ꓮꓽ ꓟˍ ꓟꓲ ꓦꓴ ꓔꓯꓹ ꓙꓰ ꓟꓽ ꓓ ꓐꓯꓳ꓿ ꓢꓲ ꓒꓽ ꓬꓲ ꓡꓯꓼ ꓒꓯꓹ ꓗꓪ ꓐꓰ ꓢꓯꓼ ꓟꓬ ꓔꓯ ꓮꓽ ꓟˍ ꓟꓲ ꓦꓴ ꓔꓯꓹ ꓙꓰ ꓟꓽ ꓓ ꓐꓯ꓿ ꓕꓱ ꓪꓴ-ꓢ ꓟꓲꓽ ꓙꓬ ꓗꓪ ꓐꓳ ꓕꓲ ꓩꓴ ꓗꓪ ꓢꓯꓼ ꓟꓬ ꓠꓬ ꓡꓰ ꓒꓲꓼ ꓓ ꓢꓲ ꓪꓴ-ꓢ ꓡꓰ ꓢꓯꓼ ꓟꓬ ꓕꓳ ꓶ ꓗꓪ ꓔꓳꓹ ꓠꓷꓼ ꓗꓷ ꓪ꓿ ꓬꓲ ꓟꓲ ꓡꓰ ꓫꓵꓹ ꓓ ꓢꓰꓽ ꓣꓳ ꓕꓱ ꓡꓰ ꓦ ꓦ ꓤ ꓗꓪ ꓒꓲꓼ ꓬꓰ ꓟꓽ ꓓ ꓐꓯ ꓠꓲ ꓓꓵꓽ ꓙ ꓠꓬꓹ ꓪ꓿ ꓳꓸ ꓟ ꓓꓵꓽ ꓙ ꓢꓴ ꓦꓯꓸ ꓟ ꓦꓯꓸ꓿ ꓖꓳ ꓡꓱ ꓥ ꓟꓲ ꓝꓲ ꓓꓴ ꓕꓳ ꓶ 20 ꓕꓱ 26 ꓝꓲ ꓗꓪ ꓐꓯ ꓕꓯ ꓠꓴ ꓪꓽ ꓡꓰ ꓕꓲ ꓣꓳ ꓢꓯꓼ ꓟꓬ ꓒꓲꓼ ꓬꓰˍ ꓟꓲ ꓥꓪ ꓙꓲ ꓟꓽ ꓙꓳ ꓐꓰ ꓒꓳ-ꓡꓳ ꓡꓰ ꓬꓲ-ꓩꓴ-ꓢꓳ ꓗꓪ ꓟ ꓘꓴ ꓜꓲ ꓞꓳ ꓔꓯ ꓐꓯ ꓖꓶ꓿ ꓝꓲ ꓓꓴ 20 ꓕꓱ 29 ꓝꓲ ꓗꓪ ꓟꓸ ꓒꓬꓽ ꓢꓴ ꓔꓯ ꓠ ꓠꓹ ꓙꓰˍ ꓠꓬ ꓠꓴ ꓪꓽ ꓢꓯꓼ ꓟꓬ ꓒꓲꓼ ꓬꓰˍ ꓥꓳ ꓐꓯˍ ꓟ ꓬꓲ ꓟꓸ ꓟꓲ ꓥ꓿ ꓕꓲ ꓚꓱꓹ ꓔꓯ ꓡꓰ ꓛꓱꓼ ꓡꓱꓼ ꓡꓰ ꓡꓱ ꓳ ꓡꓲ ꓕꓴ ꓖꓬ ꓥꓳ ꓐꓯ ꓠꓬ ꓞꓳ ꓫꓵꓽ ꓓꓴ ꓟ ꓓꓰꓽ ꓥ ꓪ꓿ ꓕꓲ ꓗꓪˍ ꓟꓲ ꓕꓴ ꓠ ꓔ ꓮꓳ ꓟ ꓑ ꓕꓬ ꓕꓲ ꓘꓶꓽ ꓖꓼ ꓡ ꓟ ꓔꓯˍ ꓟꓲ ꓚꓬꓹ ꓠꓬꓲ ꓠ ꓔ ꓥ ꓐꓯ ꓠꓴ ꓟ ꓙꓳ ꓟ ꓪꓴꓸ ꓡꓰ ꓣꓳ ꓐꓱ ꓶ ꓢꓳ ꓣꓴ ꓓꓴ ꓕꓱ ꓡꓱ ꓙꓳˍ ꓐꓷ꓿ ꓕꓲ ꓗꓪ ꓣꓳ ꓟ 10 ꓕꓱ 10 ꓝꓲꓸ ꓗꓪ ꓠꓲꓹ ꓟ ꓡꓰ ꓙꓲ ꓟꓷꓽ ꓠꓷꓹ ꓡꓰ ꓬꓲ ꓚꓬꓴ ꓟꓶˍ ꓥꓳ ꓐꓰ ꓐꓳ ꓔ ꓡꓳ꓿ ꓠꓲꓹ ꓟ ꓗꓪ ꓙꓳ ꓙꓲ ꓟꓷꓽ ꓠꓷꓹ ꓡꓰ ꓬꓲ ꓕꓽ ꓚꓬꓴ ꓟꓶˍ ꓥꓳ ꓡꓯ ꓐꓯ ꓪ꓿ ꓮꓸ ꓫꓵ ꓬꓲ ꓛꓲ ꓡ ꓬꓰ-ꓢꓴ ꓬꓰ ꓓꓳ ꓡꓰˍ ꓟ ꓔꓯ ꓢꓲ ꓠꓴ ꓮꓸ ꓫꓵ ꓬꓰ ꓗꓴˍ ꓡ꓿ ꓬꓰ-ꓢꓴ ꓬꓰ ꓓꓳ ꓡꓰꓳ ꓐꓯ ꓢꓲ ꓠꓲ ꓬꓳ-ꓦ 19 ꓕꓱ 30 ꓝꓲꓸ ꓗꓪ ꓢꓯꓼ ꓟꓬ ꓞꓷꓹ ꓗꓴ ꓡꓯ ꓠꓴ ꓮꓸ ꓫꓵ ꓬꓰ ꓐ ꓡ ꓡ ꓐꓯ ꓪ꓿ ꓬꓲ ꓟꓽ ꓛꓵ ꓡꓯ ꓬꓲ ꓟꓽ ꓛꓵ ꓙꓵꓻ ꓡꓰ ꓖ ꓡꓳˍ ꓥꓳ ꓡꓯ ꓕꓱ ꓡꓱ ꓐꓯꓳ꓿ ꓖꓳ ꓡꓱ ꓥ ꓟꓲ ꓬ-ꓗꓴ 2 ꓕꓱ 26 ꓝꓲ ꓠꓯꓸꓼ ꓗꓪ ꓡꓳꓸ ꓠꓬ ꓕꓯ ꓖꓳ ꓓꓱ ꓠꓬ ꓦ ꓐꓲ ꓧꓹ ꓙꓰˍ ꓕꓯ ꓫꓵꓻ ꓞꓹ ꓟ ꓡꓰ ꓐꓰ ꓙꓵꓻ ꓠꓲꓹˍ ꓟꓲ ꓬꓰ ꓓꓳ ꓡ ꓟ ꓟꓬꓽ ꓐꓰ ꓧꓹ ꓙꓰˍ ꓕꓯ ꓫꓵꓻˍ ꓟ ꓥ ꓡꓳ꓿ ꓠꓴ ꓙꓵꓻ ꓠꓲꓹ ꓠꓬ ꓙꓳˍ ꓥ ꓟꓲ ꓪꓽ ꓚꓲ ꓙꓲ ꓙꓲ ꓠ ꓚꓲ ꓙꓲ ꓠꓲꓹ ꓙꓳˍ ꓥ ꓟꓲ ꓠꓴ ꓠꓲꓹ ꓟꓽ ꓙꓳ ꓕꓯ ꓠꓽ ꓑꓬꓹ ꓑꓬꓹ ꓞꓳꓹ ꓓꓰꓽ ꓥꓳ꓿ ꓕꓱ ꓗꓪ ꓛꓬ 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 ꓲ ꓓꓴ ꓟ ꓓꓰꓽ ꓥꓳ ꓐꓱ ꓡꓯ ꓗꓷ꓿ ꓖꓳ ꓡꓱ ꓥ ꓟ ꓑꓶꓸ ꓓꓴ ꓙꓵꓻ ꓠꓲꓹ ꓐꓰ ꓬꓰˍ ꓟ ꓟꓲꓽ ꓠꓬ ꓮꓸ ꓙꓳ ꓜꓰꓼˍ ꓡꓰ ꓐꓰ ꓧꓹ ꓟꓽ ꓓ ꓐꓲꓽ ꓟꓽ ꓓ ꓗꓳ ꓓꓱꓽˍ ꓐꓰ ꓦ ꓟ ꓐꓲꓽ ꓖꓰ ꓕꓯ ꓫꓵꓻˍ ꓟ ꓡꓰ ꓐꓰ ꓙꓵꓻ ꓠꓲꓹ ꓐꓰ ꓬꓰ ꓓꓳ ꓡ ꓟ ꓟꓲꓽ ꓕꓱ ꓟ ꓠꓬ ꓔꓲ ꓛꓳꓺꓼ ꓙꓰ ꓠ ꓔ ꓥ ꓐꓯ ꓠꓴ ꓟ ꓠꓬꓲꓸ ꓟꓲ ꓣꓳꓽ ꓥ ꓟꓲ ꓕꓱ ꓡꓱ ꓚꓵꓸ ꓠ ꓔ ꓕꓱ ꓡꓱ ꓢꓪꓸ ꓦ ꓠ ꓔ꓿ ꓣꓳ-ꓟ 9 ꓕꓱ 20 ꓝꓲꓸ 21 ꓝꓲꓸ ꓗꓪ ꓪꓴ-ꓢ ꓠꓬ ꓠꓱꓸ ꓑꓴ ꓙꓵꓻ ꓥ ꓙꓳ꓾ ꓣꓳ ꓠꓽ ꓠꓱꓸ ꓦꓱꓽ ꓡꓴ ꓥ ꓙꓳ꓿ ꓖꓳ ꓡꓱ ꓠꓬ ꓮ ꓡꓲ ꓑꓵꓽ ꓡꓰ ꓬꓰ ꓠꓲ ꓑꓵꓽ꓾ ꓮ ꓡꓲ ꓬꓰ ꓡꓰ ꓥ ꓡꓰ ꓬꓰ꓿ ꓪꓴ-ꓢ ꓠꓬ ꓠꓱꓸ ꓑꓵꓽ ꓢꓴ ꓠꓱꓸ ꓑꓵꓽ ꓒ ꓠꓬ ꓠꓱꓸ ꓦꓱꓽ ꓟ ꓠꓲ ꓦꓬꓼ ꓥ ꓔꓯ ꓕꓱ ꓡꓱ ꓛꓬ ꓛꓬ ꓑꓵꓽ ꓛꓬ ꓡꓳꓸ ꓡꓳ ꓑꓵꓽ ꓛꓬ ꓐꓯ ꓟꓽ ꓠꓸ ꓡꓯꓼ ꓧꓹ ꓟꓽ ꓙꓽ ꓙꓳ꓿ ꓕꓱ ꓕꓲ ꓘꓶꓽ ꓟ ꓔꓯ ꓜꓱꓽ ꓢꓲ ꓠꓲ ꓮ ꓡꓲ ꓬꓰ ꓡꓰ ꓪꓴ-ꓢ ꓬꓰ꓾ ꓮ ꓡꓲ ꓬꓰ ꓡꓰ ꓬꓰ-ꓢꓴ ꓬꓰ꓾ ꓣꓳ ꓮꓸ ꓫꓵ ꓬꓰ ꓐ ꓡ ꓢꓰꓽ꓾ ꓣꓳ ꓮꓸ ꓫꓵ ꓬꓰ ꓗꓴꓸ ꓢꓰꓽ꓾ ꓬꓲ ꓡꓰ ꓬꓰ ꓡ ꓠꓯ ꓐꓯ ꓠꓴ ꓪ ꓕꓱ ꓡꓯꓼ ꓔꓯꓼ ꓔꓯꓼ ꓐꓯ ꓠꓲ ꓕꓱ ꓡꓱ ꓔꓬ ꓢꓴ ꓐꓯ ꓡꓰ ꓐꓯ ꓖꓴ ꓟꓽ ꓓ꓿ ꓖꓳ ꓡꓱ ꓥ ꓟꓲ ꓢꓲꓽ ꓫꓬ ꓔꓳ ꓗꓪ ꓡꓳꓸ ꓠꓬ ꓕꓯ ꓖ-ꓡ-ꓔꓲ-ꓬ ꓕꓳ ꓶ 6 ꓕꓱ 7 ꓝꓲ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥ꓿ ꓠꓴ ꓫꓵꓸ ꓔ ꓟ ꓠꓴ ꓶ ꓟꓶ ꓓꓴ ꓥꓳ꓿ ꓟꓳꓸ ꓖꓶ ꓓꓴ 22 ꓕꓱ 12 ꓝꓲꓸ ꓗꓪ ꓬꓲ ꓪꓽ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓝꓱꓹ ꓖꓶ ꓠꓹ ꓟ ꓥꓪ ꓡ ꓥꓳ ꓐꓯˍ꓿ ꓠꓬꓲꓸ ꓟꓲ ꓟꓲ ꓠꓯ ꓗꓪ ꓣꓳ ꓔꓯ ꓢꓯꓸ ꓔꓬ ꓝꓲˍ ꓟ ꓠꓬ ꓟꓳꓸ ꓖꓶ ꓓꓴ 22 ꓕꓱ 11 ꓝꓲꓸ ꓗꓪ ꓐꓯˍ ꓕꓯ ꓙꓲˍ ꓟ ꓬꓰ-ꓢꓴ ꓠꓬ ꓪ ꓜꓲ ꓙꓲ ꓫꓬꓼ ꓟ ꓬꓰ ꓔꓬ ꓝꓲ ꓢꓰꓽ꓾ ꓥꓶˍ ꓟ ꓬꓰ-ꓢꓴ ꓠꓬ ꓪ ꓜꓲ ꓥꓶˍ ꓟ ꓬꓰ ꓔꓬ ꓝꓲ ꓢꓰꓽ꓾ ꓮꓽ ꓟ ꓮ ꓡꓲ ꓬꓰ ꓖꓶ ꓬꓰ ꓔꓬ ꓢꓰꓽ ꓐꓯˍ ꓟ ꓠꓬꓲꓸ ꓟꓲ ꓟꓲ ꓠꓯ ꓡ ꓞꓳ ꓔꓯ ꓠꓬ ꓪꓴ-ꓢ ꓡꓰ ꓕꓱ ꓡꓱ ꓩꓴ ꓦ ꓟ ꓥꓳ꓿ ꓣꓱꓽ ꓛꓰ ꓠꓬꓲ ꓐꓯ ꓠꓬ ꓩꓴ ꓔ ꓟ ꓥꓳ꓿ ꓟꓽ ꓓ ꓟꓽ ꓢ ꓙꓵꓽ ꓗ ꓠꓴ ꓔꓯ ꓟꓽ ꓙꓳˍ꓿ ꓪꓴꓸ ꓡꓰ ꓥ ꓟꓲ ꓟꓶ ꓡꓳꓹ ꓬꓰ ꓗꓪ ꓠꓬ ꓠꓴ ꓮꓸ ꓫꓵ ꓬꓰ ꓠꓬ ꓖꓳ ꓫꓵ ꓝꓱꓹ ꓖꓶˍ꓿ ꓖꓳ ꓠꓬꓲ ꓣꓳ-ꓠ ꓪꓴ-ꓢ ꓔꓯ ꓓꓰꓽ ꓙꓲ ꓟꓴ ꓦ꓾ ꓬꓰ-ꓢꓴ ꓔꓯ ꓓꓰꓽ ꓙꓲ ꓟꓴ ꓦ ꓢꓲ ꓪꓴ-ꓢ ꓡꓰ ꓬꓲꓼ ꓗ ꓝꓲ ꓪꓴ-ꓢ ꓣꓳ ꓮꓸ ꓫꓵ ꓬꓲ ꓛꓲ ꓡ ꓣꓳ ꓚꓬꓸ ꓡꓰ ꓟꓽ ꓚ ꓔꓬ ꓥꓳ ꓐꓯ ꓠꓬ ꓔꓯ ꓔꓯ ꓐꓯ ꓠꓲ ꓗꓪ ꓞꓳ ꓫꓵꓽ ꓟ ꓓꓰꓽ ꓥꓳ꓿ ꓮ ꓡꓲ ꓥ ꓟꓲ ꓣꓳ ꓬꓰ ꓟ ꓗꓪ ꓐꓰ ꓢꓲ ꓡꓰ ꓚꓽ ꓚꓽ ꓐꓯ ꓥꓳ ꓐꓯ ꓠꓬ ꓐꓯ ꓠꓲꓹ ꓫꓸ ꓟ ꓠꓬ ꓢꓯꓼ ꓟꓬ ꓝꓸ ꓟꓶˍ ꓟ ꓠꓬ ꓬꓰ ꓟ ꓟꓲꓽ ꓗꓪ ꓐꓰ ꓝꓸ ꓟꓶ ꓓ꓾ ꓙꓲˍ ꓟ ꓗꓪ ꓐꓰ ꓝꓸ ꓟꓶ ꓟꓽ ꓓ ꓐꓯˍ ꓟ ꓐꓯ ꓠꓲꓹ ꓫꓵ ꓥ꓿ ꓙꓲˍ ꓟꓲ ꓙꓲ ꓠ ꓡꓳ꓾ ꓬꓰˍ ꓟꓲ ꓬꓰ ꓠ ꓡꓳ꓿ ꓕꓲ ꓟ ꓠꓬ ꓕꓲ ꓡꓰ ꓕꓲ ꓔ ꓔ ꓔ ꓟ ꓗꓪ ꓐꓰ ꓢꓲ ꓡꓰ ꓢꓯꓼ ꓟꓬ ꓝꓸ ꓟꓶ ꓓ꓿ ꓮ-ꓐ-ꓡ-ꓦ ꓔꓯ ꓙꓵꓻ ꓫꓬꓹ ꓟ ꓚꓬꓹ ꓖꓶˍ ꓟ ꓥ ꓟꓲ ꓟꓳ-ꓡꓲ-ꓬ ꓪꓽ ꓚꓲ ꓗꓪ ꓢ ꓠꓬꓲ ꓙ ꓖꓴ ꓫꓱꓽ ꓢꓲ ꓠꓲ ꓬꓲ ꓤ ꓔꓲ ꓬꓲ-ꓢ ꓔꓯ ꓛꓴ ꓔꓬ ꓟ ꓑꓶꓸ ꓓꓴ ꓪꓴ-ꓢ ꓡꓰ ꓙꓵꓻ ꓫꓬꓹ ꓟ ꓚꓬꓹ ꓖꓶ ꓗꓷꓳ꓿ ꓠꓴ ꓙꓲˍ ꓠꓬ ꓙꓲˍ ꓥ ꓟꓲ ꓬꓲ ꓓꓳ ꓡ ꓟ ꓟꓲꓽ ꓟꓽ ꓙꓳ ꓕꓽ ꓬꓲ ꓖꓳꓽ ꓥ ꓪ ꓐꓯˍ ꓟ ꓔꓯ ꓟꓳꓸ ꓕꓽ ꓟꓲ ꓡꓰ ꓝꓲ ꓥ ꓪ꓿ ꓕꓲ ꓗꓪ ꓡꓴꓽ ꓘꓹ 10 ꓕꓱ 20 ꓝꓲꓸ ꓗꓪ ꓢꓯꓼ ꓟꓬ ꓕꓳ ꓶ ꓗꓪ ꓟꓲ ꓐꓳ ꓔꓺꓳ꓿ 70 ꓣꓳ ꓟ ꓡꓽ ꓡ ꓕꓯ ꓠꓴ ꓪꓽ ꓟꓲ ꓠꓬ ꓢꓯꓼ ꓟꓬ ꓕꓳ ꓶ ꓗꓪ ꓐꓳ ꓔ ꓟ ꓑꓶꓸ ꓓꓴ ꓗꓹ ꓛꓲ ꓐꓯꓳ꓿ ꓳꓸ ꓟ ꓔꓯ ꓢꓪꓸ ꓩꓴ ꓡ ꓕꓯ ꓪꓴ-ꓢ ꓠꓽ ꓞꓳ ꓤ ꓟꓽ ꓥ꓾ ꓐꓳ ꓠꓬꓲ ꓫꓵꓻ ꓠꓬꓲ ꓬꓲ ꓟꓽ ꓬꓰ꓿ ꓢꓯꓼ ꓟꓬ ꓞꓳ ꓶ ꓗꓪ ꓟꓲ ꓐꓳ ꓠꓬꓲ ꓟꓲ ꓫꓵꓻ ꓠꓬꓲ ꓪꓴ-ꓢ ꓬꓲ ꓟꓽ ꓬꓰ ꓡ꓿ ꓪꓴ-ꓢ ꓡꓯꓼ ꓒꓯꓹ ꓗꓪ ꓐꓰ ꓓꓵꓽ ꓡ ꓝꓲ ꓠꓲ ꓣꓴ ꓡꓳ ꓩꓴ ꓠꓬꓲ ꓬꓲ ꓟꓽ ꓬꓰ꓿ ꓕꓱ ꓡꓱ ꓐꓯ ꓢꓲ ꓠꓲ ꓮꓸ ꓫꓵ ꓫꓵꓻ ꓡ ꓢꓲ ꓢꓯꓼ ꓟꓬ ꓕꓳ ꓶ ꓗꓪ ꓟꓲ ꓐꓳ ꓔ ꓕꓽ ꓠꓽ ꓪꓴꓸ ꓡꓯꓼ ꓥꓳ ꓡꓯ ꓕꓱ ꓡꓱ ꓐꓯ ꓪ꓿ ꓖꓳ ꓡꓱ ꓥ ꓟꓲ ꓢꓲꓽ ꓫꓬ ꓕꓳ ꓶ ꓗꓪ ꓡꓳꓸ ꓠꓬ ꓕꓯ ꓓꓳ ꓙꓰ 32 ꓕꓱ 33 ꓝꓲꓸ ꓗꓪ ꓢꓲ ꓠ ꓪꓽ ꓚꓲ ꓗꓪ ꓛꓲ ꓔꓲ ꓗꓪ ꓫꓵꓻ ꓠꓬꓲ ꓔꓯ ꓪꓴꓸ ꓓꓵ ꓕꓵꓼ ꓖꓬ ꓕꓽ ꓕꓲ ꓜꓴꓻ ꓟ ꓔꓯ ꓫꓬꓹ ꓫꓬꓹ ꓟꓶ ꓝꓲ ꓓꓴ ꓥ ꓐꓰ ꓪꓴ-ꓢ ꓕꓱ ꓡꓱ ꓐꓯ ꓪ꓿ ꓟꓳ-ꓫꓲ ꓠꓽ ꓠꓲ ꓖꓶ ꓬꓲꓼ ꓙ ꓢꓲ ꓠꓲ ꓮ ꓠꓯ ꓕꓲ ꓠꓬ ꓕꓲ ꓒꓵꓽ ꓟ ꓔꓯ ꓕꓲ ꓗꓪ ꓫꓬꓹ ꓫꓬꓹ ꓟꓶ ꓬꓰ ꓐꓯ ꓡ꓿ ꓐꓶꓽ ꓞꓳ ꓐꓴ ꓬꓲ-ꓙꓲ ꓡ ꓞꓳ ꓞꓳ ꓠꓴ ꓔꓯ ꓜꓲ ꓡ ꓥꓳ꓿ ꓮ ꓡꓲ ꓡꓰ ꓠꓴ ꓔꓯ ꓟꓶꓽ ꓬꓲ ꓝꓲ ꓥꓳ ꓐꓯ ꓠꓬ ꓠꓲꓹ ꓞ ꓥ ꓟꓲ ꓟ ꓫꓵꓻ ꓩ꓿ ꓠꓴ ꓑ ꓫꓬꓼ ꓵ ꓟꓲ ꓕꓳ ꓶ ꓗꓪ ꓐꓳ ꓔ ꓟ ꓟꓲ ꓟ ꓫꓵꓻ ꓩꓴ ꓕꓱ ꓡꓱ ꓐꓯ ꓪ꓿ ꓪ ꓕꓯ ꓪꓴ-ꓢ ꓡꓰ ꓐꓯ ꓮꓸ ꓫꓵ ꓫꓵꓻ ꓮꓽ ꓟ ꓥꓪ ꓔꓯ ꓛꓬ ꓗꓷ ꓠꓬ ꓖꓳ ꓕꓲ ꓣꓳ ꓟꓬꓱꓽ ꓡꓰ ꓥꓪ ꓫꓵꓻ ꓥ ꓐꓯꓳ꓿ ꓟꓲ ꓐꓳ ꓠꓹ ꓟ ꓡꓰ ꓣꓳ ꓠꓲ ꓬꓰ꓾ ꓟꓲ ꓫꓵꓻ ꓠꓹ ꓟ ꓡꓰ ꓣꓳ ꓠꓲ ꓬꓰ꓿ ꓠꓴ ꓫꓵꓻ ꓠꓬꓲ ꓔꓯ ꓪꓴꓸ ꓓꓵ ꓕꓵꓼ ꓙꓰ ꓠꓬ ꓠꓴ ꓟꓲ ꓠꓬ ꓳ-ꓓꓳ-ꓟꓯ-ꓔꓲ ꓪꓴ-ꓢ ꓡꓰ ꓬꓲ ꓓꓻ ꓬꓲ ꓢꓲꓽ ꓙꓰ ꓥꓳ꓿ ꓬꓲꓻ ꓧꓳꓽ ꓧꓪ ꓕꓲ ꓛꓱꓽ ꓗꓪ ꓡꓱꓽ ꓬꓰ ꓡ ꓞꓳ ꓡꓰ ꓐꓰ ꓔ ꓡ ꓥꓳ ꓐꓯ ꓠꓬ ꓠꓴ ꓟꓲ ꓠꓬ ꓢꓯꓼ ꓟꓬ ꓕꓳ ꓶ ꓗꓪ ꓟꓲ ꓐꓳˍ ꓥꓳ꓾ ꓟꓲ ꓙꓳˍ ꓥꓳ꓿ ꓕꓱ ꓟ ꓠꓬ ꓐꓳ ꓠꓹ ꓟ ꓟꓲ ꓣꓳ ꓠꓲ ꓬꓰ꓾ ꓫꓵꓻ ꓠꓹ ꓟ ꓟꓲ ꓣꓳ ꓠꓲ ꓬꓰ꓾ ꓠꓴ ꓬꓰˍ ꓟ ꓗꓪ ꓐꓰ ꓠꓴ ꓔꓯ ꓢꓪꓸ ꓖꓶ ꓔ ꓥ꓿ ꓣꓳ ꓠꓽ ꓬꓲ ꓡꓯꓼ ꓟꓲ ꓥ꓿ ꓮ ꓪ ꓖꓳ ꓡꓱ ꓥ ꓟ ꓑꓶꓸ ꓓꓴ ꓞꓳ ꓤ ꓠꓬ ꓕꓲ ꓚꓱꓹ ꓔꓯ ꓓꓵꓽ ꓙꓽ ꓢꓲ ꓕꓲ ꓘꓴꓻ ꓔꓯ ꓓꓵꓽ ꓙꓽ ꓢꓲ ꓦ ꓦ ꓤ ꓦ ꓦ ꓤ ꓮꓽ ꓘꓶꓹ ꓢꓯꓼ ꓕꓵꓼ ꓟꓽ ꓛꓵ ꓢ ꓢꓯꓹ ꓤ ꓪꓴꓸ ꓡꓰ ꓢꓯꓼ ꓟꓬ ꓟꓶ ꓛꓲ ꓠꓲ ꓕꓲ ꓔ ꓢꓯꓼ ꓟꓬ ꓙ ꓖꓴ ꓐꓯˍ ꓟ ꓕꓱ ꓟ ꓠꓽ ꓢ ꓢ ꓪꓴꓸ ꓫꓵꓽ ꓠꓽ ꓢꓲꓽ ꓫꓬ ꓔꓳ ꓶ ꓗꓪ ꓠꓽ ꓮ ꓗꓪ ꓡꓰ ꓟꓽ ꓙꓳ꓿ ꓬꓰ-ꓢꓴ ꓗꓸ ꓠꓯꓸ ꓛꓳ ꓢꓴ ꓔꓯ ꓖꓶ ꓪꓴꓸ ꓓꓵꓽ ꓠꓬ ꓬꓲ ꓘꓶꓻ ꓙꓳ ꓥ꓾ ꓟꓵꓽ ꓪꓴꓽ ꓗꓪ ꓠꓬꓹ ꓖꓶ ꓬꓲ ꓘꓶꓻ ꓙꓳ ꓥ꓾ ꓡꓽ ꓞꓳ ꓐꓰ ꓠꓽ ꓪꓴꓸ ꓖꓴ ꓡꓳ ꓗꓴ ꓖꓴ ꓟꓽ ꓙꓳ꓿ ꓪꓴꓸ ꓡꓰ ꓐꓯꓳ꓿ ꓪꓴꓸ ꓟꓽ ꓢ ꓪꓴꓸ ꓫꓵꓽ ꓟꓽ ꓥ꓿ ꓟ-ꓕꓲ 11 ꓕꓱ 29 ꓝꓲꓸ ꓗꓪ ꓥꓪ ꓡ ꓡꓰ ꓝꓶꓸ ꓢꓲ ꓥꓪ ꓐꓰ ꓕꓲ ꓛꓳ ꓙꓰ ꓡꓯ꓾ ꓥꓪ ꓡ ꓡꓰ ꓠꓽ ꓟꓯꓻ ꓢ ꓡꓳ ꓐꓯ꓿ ꓠꓴ ꓡ ꓡꓰ ꓕꓲ ꓟ ꓗꓴꓽ ꓗꓴꓽ ꓝꓶꓸ ꓠꓬꓹ ꓠꓽ ꓠꓴ ꓢ ꓚꓵ ꓫꓬ ꓥ꓿ ꓮꓸ ꓓꓲꓽ ꓫꓸ ꓙꓳ ꓙꓳ ꓮ ꓡꓲ ꓔꓯ ꓛꓱꓽ ꓠ ꓗꓹ ꓟ ꓗꓪ ꓚꓵꓽ ꓡ ꓠꓬ ꓖꓳ ꓛꓱꓽ ꓖꓰ ꓠ ꓡꓳ꓾ ꓕꓲ ꓛꓱꓽ ꓚꓵꓽ ꓕꓲ ꓛꓱꓽ ꓖꓰ ꓠ ꓡꓳ꓿ ꓶꓻ ꓡꓲꓽ ꓕꓲ ꓔꓲ ꓥꓳ꓿ ꓟ-ꓕꓲ 7 ꓕꓱ 13 14 ꓝꓲꓸ ꓗꓪ ꓡꓳꓸ ꓠꓬ ꓕꓯ ꓙ ꓖꓴ ꓠꓬꓲꓽ ꓚꓱꓹ ꓙꓳ꓿ ꓣꓳˍ ꓟ ꓙ ꓖꓴ ꓣꓳˍ ꓟ ꓗꓹ ꓘꓶꓽ ꓠꓬ ꓢꓯꓼ ꓟꓬ ꓗꓹ ꓘꓶꓽ ꓥ ꓐꓯꓳ꓿ ꓣꓳˍ ꓟ ꓗꓹ ꓘꓶꓽ ꓟ ꓗꓪ ꓟ-ꓘꓳ 8 ꓕꓱ 34 ꓝꓲꓸ ꓗꓪ ꓡꓳꓸ ꓠꓬ ꓕꓯ ꓡꓯꓼ ꓐꓳ ꓔꓶꓸ ꓓꓴ ꓟ ꓢꓴ ꓡꓴ ꓕꓲ ꓗꓸ ꓑꓱꓸ ꓢꓲ ꓠꓲ ꓡꓯꓼ ꓙꓳ꓿ ꓟꓽ ꓫꓸ ꓫꓸ ꓓꓴ ꓕꓲ ꓥ꓿ ꓖꓳ ꓡꓱ ꓥ ꓟ ꓑꓶꓸ ꓓꓴ ꓟꓲ ꓠꓯ ꓗꓪ ꓠꓽ ꓠꓲ ꓢ ꓢ ꓢꓯꓼ ꓟꓬ ꓝꓸ ꓟꓶ ꓠꓹ ꓟ ꓡ ꓬꓲ ꓟꓽ ꓠꓸ ꓫꓵꓽ ꓥ꓿ ꓮ ꓡꓲ ꓥ ꓟꓲ ꓢꓯꓼ ꓟꓬ ꓝꓸ ꓟꓶ ꓠꓹ ꓟ ꓠꓬ ꓟ-ꓕꓲ 7 ꓕꓱ 21 ꓝꓲꓸ ꓗꓪ ꓐꓯ ꓕꓯ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵꓽ ꓡꓰ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓢꓴ ꓮꓽ ꓡꓲ ꓓꓵꓽ ꓡꓰ ꓐꓹ ꓐ ꓠꓲꓹ ꓡꓶꓽ ꓒꓵꓽ ꓛꓳ ꓐꓯ ꓠꓴ ꓟ ꓠꓽ ꓢ ꓪꓴꓸ ꓫꓵꓽ ꓠꓽ ꓟꓽ ꓥ ꓡꓯ꓿ ꓮꓽ ꓘꓶꓽ ꓣꓳ ꓔꓲ ꓫꓸ ꓪꓴꓸ ꓫꓵꓽ ꓔꓲ ꓕꓲ ꓫꓵꓽ ꓥ꓿ ꓖꓳ ꓡꓱ ꓥ ꓟ ꓑꓶꓸ ꓓꓴ ꓮꓽ ꓢꓳꓹ ꓣꓳ ꓙꓽ ꓘꓴ ꓠꓲꓹ ꓟꓽ ꓣꓱꓽ ꓣꓱꓽ ꓮ ꓟꓶ ꓡꓶ ꓘꓶ ꓞꓳ ꓬꓯꓼ ꓐꓴ ꓜꓴ ꓟ ꓥ ꓠꓽ ꓡꓯꓼ ꓫꓴ ꓟ ꓟꓳꓻ ꓠꓬ ꓚꓰꓹ ꓖꓶ ꓡ ꓡꓰ ꓟꓽ ꓢꓷꓸ ꓐꓰ ꓓꓵꓽ ꓙˍ ꓥ ꓟꓲ ꓢꓯꓼ ꓟꓬ ꓖꓳ ꓗꓪ ꓖꓴ ꓡꓰ ꓪ꓿ ꓠꓱꓹ ꓐꓯ ꓕꓲ ꓣꓳ ꓕꓲ ꓣꓳ ꓥ ꓟꓲ ꓚꓲ ꓛꓬ ꓠꓲ ꓜꓳꓽ ꓡꓰꓳ ꓐꓯ ꓢꓲ ꓢꓪꓸ ꓦ ꓥ ꓟꓲ ꓢꓳ-ꓡꓳ ꓐꓴ ꓥ ꓟꓲ ꓮꓽ ꓘꓶꓸ ꓢꓯꓼ ꓕꓵꓼˍ ꓥ ꓟꓲ ꓜꓳꓽ ꓡꓰ ꓟꓽ ꓓ꓿ ꓘꓶꓽ ꓫꓵꓽ ꓝꓲꓸ ꓖꓶ ꓔꓯ ꓐꓶꓽ ꓡ ꓥꓳ ꓐꓯ ꓢꓲ ꓠꓲ ꓙꓲꓻ ꓙꓲ ꓜꓳꓽ ꓠ ꓬꓰ ꓙ ꓔꓬ ꓥꓳ ꓐꓯ ꓥ ꓟꓲ ꓪꓴ-ꓢ ꓠꓲ ꓠꓴ ꓔꓯ ꓜꓳꓽˍ ꓟꓽ ꓐꓯ ꓡ꓿ ꓖꓳ ꓟ ꓡꓰ ꓐꓰ ꓢꓲꓽ ꓫꓬ ꓕꓳ ꓶ ꓕꓲ ꓝꓲꓸ ꓕꓲ ꓝꓲꓸ ꓔꓯ ꓕꓲ ꓩꓴꓸ ꓕꓲ ꓩꓴꓸ ꓔꓯ ꓟꓽ ꓥ ꓙꓵꓻ ꓠꓲꓹ ꓙ ꓖꓴ ꓥ ꓠꓬ ꓮꓸ ꓫꓵ ꓮꓸ ꓫꓵ ꓙ ꓖꓴ ꓔꓯ ꓪꓴꓸ ꓡꓰ ꓕꓲ ꓚꓱꓹ ꓕꓲ ꓚꓱꓹ ꓔꓯ ꓕꓲ ꓪꓴꓸ ꓗꓪ ꓢꓴ ꓪꓴꓸ ꓕꓲ ꓟ ꓕꓲ ꓕꓲ ꓗꓳꓸ ꓐꓳ ꓔ ꓐꓳ ꓡꓯꓼ ꓶꓸ ꓡꓯꓼ ꓘꓳ ꓟꓽ ꓟꓲ ꓠꓬꓲ ꓠꓬꓲ ꓙꓰ ꓔꓬ ꓥꓳ ꓐꓯ ꓠꓬ ꓠꓴ ꓠꓽ ꓕꓲ ꓪꓴꓽ ꓥꓳ ꓡꓳꓸ ꓔꓬ ꓥ ꓟꓲ ꓬꓲ ꓟꓶ ꓕ ꓪꓴꓸ ꓡꓰ ꓗꓷ ꓡ ꓡ ꓠ ꓔꓳꓸ ꓫꓬꓹ ꓐꓷ꓿ ꓖꓳ ꓡꓱ ꓥ ꓟ ꓑꓶꓸ ꓓꓴ ꓣꓳ ꓠꓬ ꓐꓲ-ꓡꓲ-ꓬ ꓗꓪ ꓟ ꓘꓴ ꓜꓲ ꓞꓳ ꓝꓲ ꓓꓴ 17 ꓕꓱ 11 ꓝꓲꓸ ꓗꓪ ꓐꓲ-ꓡꓲ-ꓬ ꓗꓪ ꓟ ꓘꓴ ꓜꓲ ꓞꓳ ꓠꓬ ꓪꓴꓸ ꓬꓲ ꓪꓽ ꓑ ꓙꓽˍ ꓟ ꓟꓸ ꓟꓲ ꓔꓯ ꓜꓳꓽ ꓟꓽ ꓜꓳꓽ ꓐꓰ ꓢꓲꓽ ꓫꓬ ꓕꓳ ꓶ ꓗꓪ ꓧꓪ ꓟꓲ ꓠꓬ ꓥ꓿ ꓒꓳ-ꓡꓳ ꓡꓰ ꓟꓬꓱ ꓓꓳꓽ ꓖꓶˍ ꓟ ꓠꓬ ꓮꓽ ꓠꓯꓼ ꓕꓲ ꓕꓲ-ꓢ-ꓡꓳ-ꓠꓲ-ꓬ ꓢꓴ ꓓꓯꓽ ꓢꓲ ꓗꓪ ꓠꓽ ꓐꓲ-ꓡꓲ-ꓬ ꓢꓴ ꓠꓽ ꓘꓶꓻ ꓒꓵꓽ ꓥ ꓙꓳ꓿ ꓖꓳ ꓟ ꓠꓬ ꓕꓲˍ ꓟ ꓡ ꓞꓳ꓾ ꓕꓲˍ ꓟ ꓞꓳ ꓤ ꓠꓽ ꓠꓲ ꓕꓲ ꓘꓶꓽ ꓕꓲ ꓐꓯ ꓖꓶˍ ꓟꓲ ꓪꓴꓸ ꓟ ꓔꓯ ꓔ ꓑꓳꓸ ꓔ ꓕꓲ ꓘꓶꓽ ꓙꓳˍ ꓓꓴ ꓟ ꓮꓸ ꓫꓵ ꓙꓳˍ ꓢꓲꓽ ꓥ꓾ ꓮꓸ ꓫꓵ ꓙꓳˍ ꓢꓲꓽ ꓥ ꓐꓯ ꓓꓴ ꓟ ꓪꓴꓸ ꓡꓰ ꓟꓲ ꓠꓬꓲ ꓜꓯꓻ ꓠꓬꓲ ꓗꓴꓸ ꓠꓽ ꓔ꓿ ꓖꓳ ꓡꓱ ꓟꓽ ꓜꓯꓻ ꓠꓬꓲ ꓗꓴꓸ ꓔ ꓑꓳꓸ ꓠꓽ ꓠꓲ ꓮ ꓡꓲ ꓥ ꓟꓲ ꓣꓳꓽ ꓠꓲ ꓜꓳꓽˍ ꓡꓳ ꓢꓪꓸ ꓢꓲ ꓠꓲ ꓕꓲ ꓪꓴꓻ ꓦ ꓡꓱˍ ꓠꓬꓹ ꓥ ꓟꓲ ꓬꓲ ꓟꓶꓽ ꓗꓪ ꓠꓬ ꓬꓲ ꓖꓴ ꓛꓵꓽ ꓗꓷ ꓡ ꓠꓽ ꓔꓳꓸ ꓫꓬꓹ ꓐꓷ꓿ ꓖꓳ ꓡꓱ ꓥ ꓟ ꓑꓶꓸ ꓓꓴ ꓪꓴ-ꓢ ꓔꓯ ꓟꓲ ꓪꓽ ꓘꓴ ꓐꓹ ꓐ ꓪꓴ-ꓢ ꓠꓴ ꓐꓯ ꓘꓶꓽ ꓖꓪ ꓠꓴ ꓔꓯ ꓙꓽ ꓜꓲꓼ ꓐ ꓡ ꓝꓲ꓾ ꓕꓲ ꓛꓱꓸ ꓡꓱꓸꓼ ꓕꓲ ꓘꓵꓼ ꓔꓯ ꓕꓼ ꓡꓱꓼ ꓪ ꓡ ꓝꓲ꓾ ꓮꓽ ꓙꓵ ꓟ ꓗꓪ ꓗꓪ ꓟꓲꓽ ꓠꓬꓲ ꓢꓲ ꓠꓴ ꓔꓯ ꓕꓶꓻ ꓕꓶꓻ ꓣꓴ ꓔ ꓐ ꓡ ꓝꓲ ꓐꓯ ꓠꓴ ꓟ ꓣꓳꓽ ꓟꓲ ꓕꓱ ꓡꓱ ꓡꓯꓼ ꓙꓱ ꓢꓲ ꓠꓲ ꓪꓴ-ꓢ ꓐꓯ ꓘꓶꓽ ꓗꓪ ꓟꓲ ꓗꓳꓸ ꓐꓳ ꓔ ꓑꓳꓸ ꓜꓯꓽ ꓠꓽ ꓔꓳꓸ ꓫꓬꓹ ꓐꓷ ꓟꓽ ꓥ ꓥꓳ ꓐꓯ ꓠꓽ ꓠꓲ ꓪꓴꓸ ꓓꓵ ꓪꓴꓽ ꓦ ꓡꓱ ꓔꓬ ꓥ ꓟꓲ ꓢꓯꓸ ꓟꓬ ꓖꓳ ꓗꓪ ꓖꓴ ꓡꓰ ꓠ ꓠꓽ ꓗ ꓡ ꓠꓹ ꓐꓷ ꓐꓯ ꓢꓲ ꓠꓲ ꓣꓳꓽ ꓠꓬꓹ ꓫꓵꓽ ꓗꓪ ꓥ ꓟꓲ ꓕꓲˍ ꓟ ꓟꓯꓸ ꓡꓰ ꓟ ꓙꓽ ꓗꓴꓸ ꓠꓲꓹ ꓙꓳˍ ꓟ ꓟꓯꓸ ꓡꓰ ꓟ ꓬꓰ ꓡꓯ ꓐꓯ ꓠꓲ ꓢꓯꓸ ꓖꓶ ꓡꓯꓽ ꓘꓳˍ ꓟ ꓕꓱ ꓗꓪ ꓥꓳ꓿ ꓟꓸ ꓟꓲ ꓐꓱ ꓶ ꓕꓱ ꓗꓪ ꓐꓰ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓠꓴ ꓔꓯ ꓮꓽ ꓘꓶꓻ ꓫꓸ ꓟꓴ꓿ ꓥꓪ ꓠꓴꓽ ꓠꓲ ꓜꓳꓽˍ ꓡꓳ ꓙꓵꓻˍ ꓡꓳ ꓕꓲ ꓕꓳ ꓠ ꓐꓽ ꓕꓲ ꓥꓳ ꓢꓪꓸ ꓔ ꓥ ꓟꓲ ꓬꓲ ꓖꓴꓽ ꓛꓵꓽ ꓗꓷ ꓡꓰˍ ꓟ ꓟꓲ ꓕꓲ ꓗ ꓡ ꓠꓸ ꓪꓳ ꓫꓬꓹ ꓐꓷ꓿ ꓖꓳ ꓡꓱ ꓠꓬꓲ ꓠꓴ ꓐꓯ ꓘꓶꓽ ꓥꓪ ꓠꓴꓽ ꓑ ꓙꓽ ꓡꓰˍ ꓟ ꓐꓰ ꓕꓲ ꓡꓰ ꓥꓪ ꓠꓴꓽ ꓠꓬ ꓕꓲ ꓝꓲꓸ ꓝꓲꓸ ꓔꓯ ꓕꓲ ꓪꓴꓻ ꓓꓵ ꓪꓴ ꓣꓴ ꓔ ꓢꓲ ꓞꓳ ꓖꓰ ꓓꓴ ꓟꓽ ꓥ ꓐꓷ꓿ ꓡꓯꓽ ꓘꓳ ꓡꓯꓹ ꓶˍ ꓟꓲ ꓔꓱꓹ ꓠꓬꓲ ꓠ ꓔ ꓐꓷ꓿ ꓠꓴ ꓐꓯ ꓘꓶ ꓔꓯˍ ꓟꓲ ꓟꓰꓹ ꓠꓬꓲ ꓜꓯꓻ ꓠꓬꓲ ꓠ ꓔ ꓐꓷ ꓐꓰ ꓮ ꓕꓯˍ ꓟꓲ ꓧꓪꓸ ꓛꓲ ꓗꓴꓸ ꓢꓲ ꓠꓴ ꓦ ꓟꓲ ꓥꓪ ꓠꓴꓽ ꓔꓯ ꓬꓲꓼ ꓠꓬꓲꓸ ꓖꓶ ꓡꓯ꓿ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿